ꓠꓬꓲ ꓟꓲ ꓟꓶꓼ ꓘꓶꓽ ꓜꓲꓼ ꓓꓴ ꓙꓵꓹ ꓗꓪ ꓣꓳ ꓝꓮꓲ ꓕꓲ ꓘꓪ ꓪꓴ-ꓢ ꓐꓯ ꓘꓶꓽ ꓗꓪ ꓐꓰ ꓢꓯꓼ ꓖꓶ ꓡꓵꓹ ꓔꓴ ꓖꓶ ꓡꓯꓽ ꓘꓳ ꓠꓹ ꓟ ꓠꓬ 2017 ꓘꓳꓼ ꓪꓴꓸ ꓠꓬꓲ ꓪꓴ-ꓢ ꓔꓯ ꓫꓸ ꓟꓳˍ ꓟ ꓬꓲ ꓪꓴꓸ ꓕꓲ ꓘꓶꓽ ꓕꓲ ꓗꓪ ꓥꓳ꓿ ꓖꓳ ꓟ ꓔꓯ ꓟꓳꓸ ꓣꓳ ꓙꓽ ꓜꓲꓼ ꓢꓲ ꓠꓲ ꓣꓳ ꓫꓸ ꓟꓳˍ ꓟ ꓮ ꓡꓲ ꓫꓸ ꓟꓳ ꓙꓲꓽ ꓙꓳˍ ꓟ ꓗꓪ ꓐꓰ ꓣꓳ ꓙꓻ ꓡꓯꓽ ꓘꓳ ꓙꓰ ꓓꓴ ꓥ ꓪ꓿ ꓡꓴꓽ ꓘꓹ 15 ꓕꓱ 16 ꓝꓲꓸ ꓗꓪ ꓡꓳꓸ ꓠꓬꓹ ꓕꓯ ꓕꓱ ꓡꓱ ꓡꓳꓸ ꓟꓳ ꓓꓻˍ ꓡꓳ꓿ ꓡꓴꓽ ꓘꓹ ꓕꓳ ꓶ 15 ꓕꓱ 16 ꓝꓲꓸ ꓗꓪ ꓐꓰ ꓚꓳ ꓑꓳꓸ ꓕꓲ ꓕꓳ ꓤ ꓵ ꓠꓲ ꓬꓲ ꓠꓬ ꓮ ꓣꓱꓽ ꓜꓽˍ ꓟ ꓮꓸ ꓠꓴ ꓗꓴꓸ ꓙꓵ ꓜꓽ ꓐꓳ ꓡꓰ ꓝꓲ ꓠꓲꓹ ꓫꓵˍ ꓟꓲ ꓬꓲ ꓔꓯ ꓖꓶ ꓜꓽ ꓢꓴ ꓟꓽ ꓙꓳ꓿ ꓖꓳ ꓡꓱ ꓥ ꓟꓲ ꓕꓲ ꓠꓬꓲ ꓙꓳˍ ꓠꓬ ꓬꓲ ꓓꓵꓽ ꓙꓽ ꓧꓪꓸ ꓛꓲ ꓡ ꓢꓲ ꓥꓪ ꓐꓹ ꓐ ꓪꓽ ꓜꓽ ꓮꓽ ꓟꓬꓹ ꓠꓬ ꓜꓽ ꓓꓳ ꓓꓳ ꓓꓴ ꓜꓽ ꓖꓴ ꓟꓽ ꓓ ꓙꓳˍ ꓡꓳ꓿ ꓥꓪ ꓠꓽ ꓕꓱ ꓗꓪ ꓦꓰꓼ ꓟꓷꓼ ꓫꓵˍ ꓐꓰ ꓗꓹ ꓡꓳ꓿ ꓥꓪ ꓠꓬ ꓐꓹ ꓐ ꓔꓯ ꓙꓰ ꓢꓲ ꓬꓲ ꓔꓯ ꓐꓹ ꓐꓳ꓾ ꓥꓪ ꓠꓬ ꓠꓴ ꓔꓯˍ ꓟꓲ ꓛꓬ ꓡꓳ꓿ ꓟꓴꓽ ꓗꓪ ꓔꓯˍ ꓟꓲ ꓛꓬ ꓡꓳ꓾ ꓠꓴ ꓔꓯˍ ꓟꓲ ꓛꓬ ꓡꓳ꓿ ꓕꓱ ꓡꓱ ꓖꓳ ꓑꓳꓸ ꓥꓪ ꓔꓯ ꓠꓴ ꓤ ꓐꓯ ꓟꓽ ꓒꓵ꓿ ꓥꓪ ꓔꓯ ꓠꓬ ꓠꓴ ꓪꓽ ꓜꓽ ꓕꓲ ꓣꓳˍ ꓡꓰ ꓐꓰ ꓚꓬꓹ ꓖꓶ ꓡꓯ ꓐꓰ ꓓꓰꓽˍ ꓥꓳ꓿ ꓖꓳ ꓡꓱ ꓠꓬ ꓬꓲ ꓐꓹ ꓐ ꓠꓽ ꓬꓲ ꓐꓹ ꓐ ꓔꓬ ꓗꓪ ꓙꓰˍ ꓡꓳ꓿ ꓬꓲ ꓐꓹ ꓐ ꓠꓬ ꓶꓼ ꓜ ꓗꓪ ꓬꓲ ꓤ ꓡ ꓔꓬ ꓟ ꓔꓯ ꓟꓳꓻˍ ꓠꓬ ꓫꓱꓸ ꓤ ꓔꓴ ꓡ ꓢꓲ ꓠꓬꓲ ꓬꓲ ꓗꓶꓸ ꓝꓲꓸ ꓗꓪ ꓢꓳꓸ ꓔ ꓢꓲ ꓬꓲ ꓤ ꓠꓬ ꓐꓹ ꓐꓳ꓾ ꓥꓪ ꓠꓬ ꓪꓴ-ꓢ ꓔꓯˍ ꓟꓲ ꓛꓬ ꓡꓰꓳ꓾ ꓠꓴ ꓔꓯˍ ꓟꓲ ꓛꓬ ꓡꓰꓳ꓿ ꓕꓱ ꓡꓱ ꓖꓳ ꓑꓳꓸ ꓥꓪ ꓔꓯ ꓠꓴ ꓤ ꓐꓯ ꓟꓽ ꓒꓵ ꓐꓯˍ ꓡꓳ꓿ ꓖꓳ ꓡꓱ ꓥ ꓟꓲ ꓬꓲ ꓐꓹ ꓐ ꓠꓽ ꓬꓲ ꓚꓳ ꓑꓸ ꓔꓯ ꓕꓱ ꓡꓱ ꓐꓯ ꓖꓶˍ ꓡꓳ꓿ ꓮꓸ ꓓꓲꓽ ꓙꓲˍ ꓟ ꓐꓴ ꓞꓶꓽ ꓐ ꓢ ꓔꓯꓹ ꓡꓯ ꓢꓲ ꓬꓲ ꓔꓯ ꓖꓶ ꓖꓪꓽ ꓡꓯꓼ ꓠꓬꓲ ꓗꓷ ꓓꓱ ꓖꓶ ꓛꓲ ꓠꓲ ꓠꓲ ꓖꓶ ꓝꓮꓲ ꓬꓽ ꓔ ꓟ ꓮꓸ ꓠꓬꓲꓽ ꓤ ꓢꓰꓼ ꓢꓲ ꓠꓲ ꓣꓳ ꓠꓬ ꓗꓹ ꓛꓲ ꓠꓬꓲ ꓑꓮꓲ ꓓꓽ ꓟ ꓬꓰ ꓡꓯ ꓐꓰ ꓐꓯˍ ꓐꓷ꓿ ꓠꓬꓲꓸ ꓟꓲ ꓬꓲ ꓪꓴꓸ ꓕꓲ ꓘꓶꓽ ꓗꓪ 2017 ꓘꓳꓼ ꓠꓯꓸꓼ ꓗꓪ ꓗꓳꓸ ꓡ ꓟ ꓗꓪ ꓪꓴ-ꓢ ꓔꓯ ꓫꓸ ꓟꓳ ꓙꓲꓽ ꓙꓳˍ ꓟ ꓠꓬ ꓓꓽ ꓪꓴꓸ ꓕꓲ ꓘꓶꓽ ꓠꓬ ꓕꓱ ꓡꓱ ꓥꓳ꓿ ꓓꓵꓽ ꓙꓽ ꓡꓲꓼ ꓡ ꓗꓴˍ ꓟ ꓠꓲꓹ ꓟ ꓪꓴ-ꓢ ꓡꓰ ꓧꓳꓽ ꓖꓶ ꓡ ꓠꓬꓲ ꓪꓴ-ꓢ ꓔꓯ ꓫꓸ ꓟꓳ ꓐꓰ ꓟꓽ ꓓ ꓟ ꓠꓬ ꓕꓱ ꓡꓱ ꓐꓯ ꓙꓲꓽ ꓙꓳˍ ꓐꓷ꓿ ꓮ ꓡꓲꓳ ꓐꓯ ꓠꓬ ꓡ ꓞꓳ ꓠꓬ ꓟꓽ ꓛꓬ ꓡꓰˍ ꓟ ꓟꓽ ꓙꓳ꓾ ꓟꓽ ꓡꓱꓸ ꓬꓰˍ ꓟ ꓟꓽ ꓙꓳ꓾ ꓟꓽ ꓥꓳꓽ ꓡꓰˍ ꓟ ꓟꓽ ꓙꓳ꓿ ꓞꓳ ꓤ ꓠꓬ ꓕꓱ ꓡꓱ ꓗꓹ꓿ ꓬꓰ-ꓢꓴ ꓦꓬꓼ ꓠꓬꓲ ꓗꓪ ꓥ ꓟꓲ ꓒ-ꓡꓲ-ꓢꓷ ꓐꓴ ꓢ-ꓓꓴ-ꓗꓷ ꓐꓴ ꓠꓬ ꓖꓳ ꓪꓴꓽ ꓟ ꓕꓲ ꓣꓳ ꓔꓯ ꓧꓳꓽ ꓔꓯꓹ ꓡ ꓢꓲ ꓡꓳ ꓓꓰ ꓡꓳ ꓠꓹ ꓟ ꓬꓰ-ꓢꓴ ꓔꓯ ꓠ ꓠꓬꓲ ꓡ ꓕꓯ ꓠꓴ ꓪꓽ ꓗꓳ ꓡꓳ ꓗꓪ ꓮꓸ ꓫꓵ ꓠꓲꓹ ꓟꓽ ꓛꓬ ꓢꓴ ꓕꓲ ꓣꓳ ꓟ ꓠꓲ ꓧꓶꓸ ꓕꓯ ꓬꓲ ꓔꓯ ꓡꓳ ꓓꓰ ꓡꓳ ꓐꓰ ꓐꓯ ꓖꓶˍ꓿ ꓮ ꓡꓲ ꓕꓲ ꓣꓳ ꓠꓯꓸꓼ ꓗꓪ ꓥ ꓟꓲ ꓓꓵꓽ ꓙꓽ ꓓꓵꓽ ꓙꓽ ꓠꓬꓲˍ ꓐꓯ ꓥꓪ ꓥ ꓟꓲ ꓫꓵꓻ ꓟꓲ ꓖꓳ ꓡꓱ ꓗꓷ ꓗꓪ ꓛꓲˍ ꓥ꓿ ꓕꓲ ꓡꓲ ꓥꓳ ꓖꓳ ꓡꓲ ꓥꓳ ꓕꓲ ꓫꓵꓽ ꓟꓽ ꓥ꓾ ꓕꓲ ꓫꓵꓽ ꓓꓵꓽ ꓙꓽ ꓛꓲ ꓡ ꓢꓲ ꓠꓲ ꓮꓽ ꓟ ꓡꓰ ꓡꓳ ꓓꓰ ꓡꓳ ꓟꓽ ꓑꓶꓸ ꓙꓳ꓿ ꓖꓳ ꓡꓱ ꓥ ꓟ ꓐꓰ ꓕꓲ ꓡꓰ ꓠꓬꓲꓸ ꓟꓲ ꓟꓲ ꓠꓯ ꓞꓳ ꓤ ꓪꓽ ꓤ ꓐꓯ ꓟ ꓕꓱ ꓟ ꓠꓽ ꓠꓲ ꓖꓳ ꓡꓱ ꓥꓳ꓿ ꓞꓳ ꓘꓰꓹ ꓘꓰꓹ ꓢꓴ ꓥ ꓟꓲ ꓪꓽ ꓘꓴ ꓬꓲ ꓗꓪ ꓬꓲꓼ ꓡ ꓢꓲ ꓠꓲ ꓛꓬꓻ ꓖꓴ ꓬꓲꓹ ꓤ ꓠꓹ ꓟ ꓠꓲꓹ ꓟ ꓕꓱ ꓡꓱ ꓪꓴ-ꓢ ꓠꓲ ꓗꓶ ꓖꓶ ꓡ꓿ ꓡꓯꓼ ꓒꓯꓹ ꓟ ꓚ ꓚ ꓛꓬꓻ ꓡꓰ ꓢꓴ ꓥ ꓟꓲ ꓓꓵꓽ ꓙ ꓒꓳꓹ ꓬꓲꓼ ꓡ ꓠꓹ ꓟ ꓠꓲꓹ ꓟ ꓟ ꓪꓴ-ꓢ ꓡꓰ ꓕꓱ ꓡꓱ ꓗꓶ ꓖꓶ ꓡ ꓢꓲ ꓠꓬꓲꓸ ꓟꓲ ꓪꓴ-ꓢ ꓤ ꓠꓱ ꓬꓲ ꓐꓱ ꓘꓴꓽ ꓗꓪ ꓪꓴ-ꓢ ꓮ ꓣꓳ ꓤ ꓐꓱ ꓘꓴꓽ ꓗꓪ ꓕꓱ ꓡꓱ ꓔꓬ ꓪ ꓟ ꓠꓽ ꓠꓲ ꓮꓸ ꓓꓲꓽ ꓒꓵꓽˍ ꓟ ꓥ ꓪ꓿ ꓥꓳꓽ ꓬꓲ ꓖꓶ ꓓꓵꓽ ꓙ ꓬꓲꓼ ꓡ ꓗꓴꓸ ꓤ ꓣꓳ ꓥ ꓟꓲ ꓬꓲ ꓐꓹ ꓐ ꓔꓯ ꓟꓸ ꓟꓽ ꓠ ꓢꓲ ꓪꓴꓸ ꓙꓰ ꓥ ꓟꓲ ꓙꓱꓹ ꓬꓲꓼ ꓡ ꓟ ꓠꓲꓹ ꓟ ꓙꓳˍ ꓠꓬꓲ ꓕꓱ ꓡꓱ ꓐꓰ ꓬꓲ ꓐꓹ ꓐ ꓟ ꓥ ꓟꓲ ꓘꓳ ꓣꓴ ꓗꓷꓳ꓿ ꓠꓬꓲꓸ ꓟꓲ ꓣꓳ ꓥ ꓟꓲ ꓞꓳ ꓡꓯꓸ ꓪꓽ ꓡꓯꓸ ꓦꓬꓼ ꓠꓬꓲ ꓕꓽ ꓞꓳ ꓙꓳˍ ꓟ ꓗꓪ ꓫꓸ ꓕꓱˍ ꓟ ꓗꓪ ꓛꓳꓽ ꓒꓯꓹ ꓐꓰ ꓙꓻ ꓡꓯꓽ ꓘꓳˍ ꓟ ꓗꓪ ꓪꓴ-ꓢ ꓟꓽ ꓠꓲꓹ ꓒꓴˍ ꓟ ꓮꓽ ꓟꓬꓹ ꓣꓳ ꓬꓰ ꓗꓷ ꓟ ꓥꓳ꓿ ꓖꓳ ꓡꓱ ꓥ ꓟꓲ ꓖꓳ ꓡꓱ ꓬꓰ ꓗꓷ ꓥ ꓟꓲ ꓥꓪ ꓠꓽ ꓬꓰ ꓠꓽ ꓬꓰ ꓗꓷ ꓫꓵꓽ ꓪꓴ ꓫꓬ ꓠꓲ ꓐꓯ ꓢꓲ ꓠꓲ ꓣꓳ ꓓꓻ ꓡꓰ ꓐꓰ ꓘꓶꓽ ꓛꓲ ꓫꓵꓽ ꓗꓪ ꓛꓲ ꓣꓳ ꓔꓯ ꓠꓲꓹ ꓟ ꓟ ꓕꓲ ꓟ ꓟꓽ ꓖꓶ ꓡ꓿ ꓓꓵꓽ ꓙ ꓬꓲꓼ ꓡ ꓗꓴˍ ꓟ ꓓꓵꓽ ꓙ ꓒꓳꓹ ꓬꓲꓼ ꓡ ꓗꓴˍ ꓟ ꓛꓬꓻ ꓖꓴ ꓬꓲꓸ ꓤ ꓗꓴˍ ꓟ ꓟꓲꓽ ꓙ ꓢꓴ ꓐꓴ ꓔꓯ ꓖꓪ ꓙꓱ ꓢꓲ ꓠꓲ ꓓꓵꓽ ꓙ ꓒꓳꓹ ꓬꓲꓼ ꓡ ꓗꓴˍ ꓟ ꓠꓲꓹ ꓟ ꓕꓱ ꓟ ꓪꓴ-ꓢ ꓡꓰ ꓗꓶ ꓖꓶ ꓡ꓿ ꓤ ꓣꓳ ꓠꓲꓹ ꓟ ꓟ ꓣꓳ ꓔꓯ ꓕꓱ ꓡꓱ ꓗꓶ ꓖꓶ ꓡ ꓕꓯ ꓠꓬꓲꓸ ꓟꓲ ꓣꓳ ꓠꓬ ꓪꓴ-ꓢ ꓤ ꓠꓱ ꓒꓬꓱꓼ ꓡ ꓪ꓿ ꓪꓴ-ꓢ ꓬꓲ ꓦꓲ ꓗꓪ ꓬꓲ ꓡꓰ ꓢꓲ ꓔ ꓟ ꓠꓯꓸꓼ ꓗꓪ ꓔꓬ ꓟ ꓪꓴ-ꓢ ꓬꓲ ꓙꓲ-ꓢꓴ ꓬꓲ ꓟꓯꓸ ꓡ ꓟ ꓒꓬꓱꓼ ꓡ ꓠꓹ ꓟ ꓐꓱ ꓗꓳꓸ ꓑꓳꓸ ꓕꓶꓻ ꓬꓰ ꓥ ꓟꓲ ꓮ ꓣꓳ ꓐꓱ ꓗꓪ ꓐꓰ ꓬꓲ ꓐꓽ ꓢꓲ ꓗꓪ ꓓꓳ ꓬꓰ ꓥ ꓟꓲ ꓕ ꓑꓳꓸ ꓬꓲꓼ ꓡ ꓟ ꓠꓲꓹ ꓟ ꓪꓴ-ꓢ ꓡꓰ ꓧꓳꓽ ꓖꓶ ꓡ ꓠꓬꓲ ꓐꓹ ꓐ ꓪꓴ-ꓢꓺꓳ ꓠꓴ ꓔꓯ ꓫꓸ ꓟꓴ꓿ ꓥꓪ ꓠꓽ ꓥꓪ ꓓꓻ ꓥꓪ ꓥꓪ ꓜꓲꓽ ꓥꓪ ꓟꓴ ꓠꓽ ꓬꓲꓼ ꓡ ꓗꓴꓸ ꓓꓴ ꓠꓽ ꓟꓽ ꓥ ꓪ꓿ ꓖꓳ ꓡꓱ ꓥ ꓟꓲ ꓠꓴ ꓡꓰ ꓥꓪ ꓔꓯ ꓢꓲꓽ ꓫꓬ ꓟ ꓡꓰ ꓬꓲꓼ ꓠꓬꓲꓸ ꓖꓶ ꓡ ꓢꓲ ꓠꓬꓲ ꓛꓬꓻ ꓖꓴ ꓬꓲꓸ ꓠꓲꓹ ꓫꓸ ꓟ ꓠꓲꓹ ꓟ ꓓꓵꓽ ꓙ ꓒꓳꓹ ꓬꓲꓼ ꓡ ꓝꓲ ꓠꓲꓹ ꓫꓸ ꓟ ꓥꓳꓽ ꓡꓰ ꓐꓰ ꓐꓯ ꓠꓲꓹ ꓫꓸ ꓟ ꓠꓲꓹ ꓟ ꓖꓶ ꓡ ꓠꓬꓲ ꓪꓴ-ꓢꓺꓳ ꓠꓴ ꓔꓯ ꓫꓸ ꓟꓴ ꓐꓯ ꓓꓴ ꓟ 2017 ꓘꓳꓼ ꓠꓯꓸꓼ ꓗꓪ ꓣꓳ ꓕꓱ ꓡꓱ ꓓꓵꓽ ꓙ ꓠ ꓔ꓿ ꓮ ꓡꓲꓳ ꓐꓯ ꓠꓬ ꓪꓴ-ꓢ ꓗꓪ ꓐꓰ ꓟꓽ ꓥ ꓠꓬ ꓠꓬꓲꓸ ꓟꓲ ꓓꓰ ꓗꓪ ꓪꓽ ꓘꓴ ꓬꓲ ꓗꓪ ꓡꓻ ꓟ ꓓꓵꓽ ꓙ ꓟ ꓥ ꓟꓲ ꓠꓴ ꓠꓲꓹ ꓡꓶꓽ ꓗꓪ ꓐꓰ ꓠꓬ ꓡꓻ ꓡ ꓠꓲꓹ ꓟꓽ ꓫꓵ꓿ ꓠꓬꓲꓸ ꓟꓲ ꓕꓲ ꓠꓬꓲ ꓟꓲꓽ ꓣꓵ ꓢꓴ ꓙꓳ ꓮꓸ ꓫꓵ ꓣꓳ ꓡꓯꓼ ꓟ ꓕꓱ ꓮꓽ ꓟ ꓠꓲꓹ ꓡꓯꓼ ꓟ ꓕꓱ ꓡ ꓠꓲꓹ ꓟꓽ ꓫꓵ꓿ ꓖꓳ ꓡꓱ ꓥ ꓟꓲ ꓪꓴ-ꓢ ꓬꓲ ꓢꓲꓽ ꓫꓬ ꓟ ꓠꓲ ꓠꓴ ꓔꓯ ꓕꓲ ꓗꓪ ꓧꓳꓺ ꓡ ꓠꓲ ꓚꓵꓹ ꓡ ꓪ ꓡꓰ ꓐꓰ ꓚꓵꓹ ꓠꓷꓼ ꓡ ꓟ ꓑꓶꓸ ꓓꓴ ꓪꓴ-ꓢ ꓔꓯ ꓫꓱꓸ ꓖꓶ ꓐ ꓡ꓾ ꓪꓴ-ꓢ ꓟꓸ ꓟꓲ ꓠ ꓠꓹ ꓐ ꓡ꓿ ꓕꓲ ꓗꓪ ꓪꓴ-ꓢ ꓚꓱꓹ ꓗꓪ ꓚꓱꓹ ꓬꓲꓼ ꓡ ꓠꓲꓹ ꓫꓵˍ ꓟ ꓠꓲꓹ ꓟ ꓪꓴ-ꓢ ꓔꓯ ꓥꓳ ꓗꓴˍ ꓟ ꓪꓴ-ꓢ ꓔꓯ ꓠꓲꓹ ꓟ ꓘꓳꓼ ꓗꓴˍ ꓟ ꓪꓴ-ꓢ ꓔꓯ ꓢꓲꓽ ꓙꓬ ꓗꓴˍ ꓟ ꓓꓵꓽ ꓙ ꓗꓴˍ ꓟ ꓕꓱ ꓡꓱ ꓫꓵꓽ ꓠꓲꓹ ꓟ ꓖꓶ ꓡ ꓠꓬꓲ ꓪꓴ-ꓢ ꓠꓴ ꓔꓯ ꓫꓸ ꓟꓴ ꓐꓰ 2017 ꓘꓳꓼ ꓬꓲ ꓟꓶ ꓠꓯꓸꓼ ꓗꓪ ꓣꓳ ꓕꓱ ꓡꓱ ꓠꓲꓹ ꓟ ꓠꓯꓸꓼ ꓗꓪ ꓐꓹ ꓐ ꓪꓴ-ꓢꓺꓳ꓾ ꓥꓪ ꓓꓻ ꓥꓪ꓾ ꓥꓪ ꓜꓽ ꓘꓹ ꓠꓬꓲ꓾ ꓥꓪ ꓠꓱ ꓘꓹ ꓠꓬꓲ꓾ ꓥꓪ ꓐ ꓡ ꓟꓽ ꓥ꓿ ꓠꓴ ꓦ ꓡꓰ ꓥꓪ ꓠꓴꓽ ꓔꓯ ꓬꓲꓼ ꓠꓬꓲꓸ ꓖꓶ ꓡ ꓢꓲ ꓡꓱꓸ ꓬꓰ ꓥ ꓟꓲ ꓔꓴ ꓡ ꓝꓲ ꓗꓪ꓾ ꓪꓴꓸ ꓙꓰ ꓥ ꓟꓲ ꓬꓲꓼ ꓡ ꓝꓲ ꓗꓪ ꓠꓬꓲ ꓐꓹ ꓐꓽꓳ꓾ ꓠꓴ ꓔꓯ ꓮꓽ ꓘꓶꓸ ꓫꓸ ꓟꓳ ꓪ ꓐꓯ ꓠꓴ ꓟ ꓠꓬꓲꓸ ꓟꓲ ꓠꓬ ꓕꓱ ꓡꓱ ꓓꓵꓽ ꓙ ꓞꓷꓹ ꓠ ꓔ ꓥ꓾ ꓓꓵꓽ ꓙ ꓐꓯ ꓠ ꓗꓹ ꓥ꓿ ꓪ ꓟ ꓕꓲ ꓘꓶꓽ꓾ ꓠꓬꓲꓽ ꓘꓶꓽ ꓕꓲ ꓘꓶꓽ ꓗꓪ ꓥꓳ ꓐꓯ ꓥꓳ ꓐꓯ ꓠꓬ ꓟꓴꓽ ꓖꓪ ꓕꓳ ꓶ 91 ꓕꓱ 1 ꓝꓲꓸ ꓗꓪ ꓐꓰ ꓡꓳꓹ ꓠꓬꓲ ꓓꓴ ꓥ ꓪ꓿ ꓟꓳꓻ ꓡꓳꓹ ꓬꓰ ꓢꓴ ꓬꓲ ꓛꓬ ꓗꓳꓸ ꓗꓪ ꓔꓬ ꓢꓲ ꓮꓸ ꓫꓵˍ ꓟꓲ ꓬꓰ ꓐ ꓡ ꓢꓴ ꓬꓲ ꓶꓻ ꓥꓳꓽ ꓠꓯꓸ ꓗꓪ ꓔꓬ ꓢꓴ ꓠꓬ ꓬꓲꓻ ꓧꓳꓽ ꓧꓪꓽ ꓔꓯ ꓠꓴ ꓠꓬ ꓥꓪ ꓫꓸ ꓑꓬ ꓖꓴˍ ꓐꓰ ꓥꓪ ꓧꓪꓸ ꓒꓱ ꓥꓪ ꓦ ꓡꓱ ꓖꓴ ꓪꓴ-ꓢ ꓥꓳ꓿ ꓮ ꓡꓲꓳ ꓐꓯ ꓠꓬ ꓬꓲ ꓡꓰ ꓚꓵ ꓝꓸ ꓟ ꓚꓵ ꓞꓹ ꓟ ꓪꓺ ꓗꓪ ꓐꓰ ꓥꓶˍ ꓟ ꓠꓻ ꓓꓱꓽ ꓠꓻ ꓧꓶ ꓗꓪ ꓐꓰ ꓚꓳꓹ ꓓꓳ ꓡꓺꓳ꓿ ꓚꓳꓹ ꓓꓳ ꓡ ꓥꓳ꓿ ꓬꓲ ꓓꓳ ꓡꓯꓼ ꓡꓰ ꓠꓴ ꓔꓯ ꓑꓲꓸ ꓔ ꓖꓶˍ ꓥꓳ꓿ ꓬꓲ ꓓꓳ ꓡꓯꓼ ꓠꓯꓸ ꓘꓪ ꓠꓴ ꓫ ꓑꓬ ꓖꓴ ꓬꓰˍ ꓥꓳ꓿ ꓬꓲ ꓦ ꓡꓱ ꓐꓳ ꓠꓲꓹ ꓠꓬ ꓠꓴ ꓚꓬ ꓠꓲꓹ ꓥ ꓡꓳ꓿ ꓢ ꓘꓪ ꓕꓯ ꓟ ꓙꓳ ꓦꓲ ꓓꓴˍ ꓐꓰ ꓟꓴꓽ ꓡꓳ ꓕꓯ ꓐꓶ ꓩꓴ ꓡ ꓟ ꓚꓬ ꓚꓱꓹ ꓔꓯ ꓠꓴ ꓙꓳ ꓟꓽ ꓛꓵ꓿ ꓠꓬꓲ ꓘꓶꓽ ꓕꓲ ꓘꓶꓽ ꓪꓴ-ꓢ ꓔꓯ ꓫꓸ ꓟꓴ ꓐꓯ ꓠ ꓗꓹ ꓟ ꓠꓬ ꓠꓻ ꓤ ꓒꓬꓽ ꓤ ꓧꓪꓽ ꓗꓳ ꓓꓱꓽ ꓗꓪ ꓠꓻ ꓓꓴ ꓠꓬ ꓮꓽ ꓟ ꓔꓯˍ ꓟꓲ ꓔꓳꓹ ꓜꓳꓽˍ ꓥꓳ ꓥ꓿ ꓪꓴꓸ ꓓꓵ ꓠꓻ ꓦꓰꓼ ꓟ ꓠꓻ ꓮꓸ ꓫꓵ ꓠꓻ ꓮ ꓔꓲ ꓔꓲ ꓟ ꓠꓬ ꓔꓳꓹ ꓜꓳꓽ ꓚꓰꓼ ꓥꓳ꓿ ꓖꓳ ꓡꓱ ꓥ ꓟꓲ ꓬꓲ ꓓꓽ ꓟ ꓒꓴ ꓠꓬꓲꓽ ꓢ ꓡꓲ ꓟꓶꓽ ꓓꓳ ꓡꓰ ꓗꓪ ꓛꓲ ꓟꓽ ꓗꓷ ꓡꓰ꓾ ꓬꓲ ꓢꓯꓹ ꓓꓳ ꓗꓪ ꓛꓲ ꓟꓽ ꓗꓷ ꓡꓰ ꓠꓬꓲ ꓕꓱ ꓡꓱ ꓫꓵꓽ ꓠꓯ ꓞꓲꓼ ꓦꓲ ꓗꓪ ꓬꓲ ꓓꓽ ꓟ ꓟꓽ ꓪ ꓙꓰ ꓡꓰ ꓦꓰꓼ ꓟ ꓘꓶꓽ ꓠ ꓗꓷ ꓡꓰ ꓢꓴ ꓥ ꓟꓲ ꓡꓳꓻ ꓡꓳ ꓢ ꓢ ꓤ ꓕꓱ ꓡꓱ ꓗꓳꓸ ꓪ ꓡꓰ꓿ ꓮ ꓡꓲ ꓠꓹ ꓡꓰ ꓠꓯ ꓠꓻ ꓤ ꓒꓬꓽ ꓤ ꓮꓽ ꓙꓵ ꓗꓪ ꓐꓰ ꓥ ꓟꓲ ꓔꓳꓹ ꓜꓳꓽˍ ꓟ ꓫꓵꓽ ꓪꓴ ꓥ ꓕ ꓑꓳꓸ ꓗꓪ ꓠꓻ ꓓꓴ ꓠꓻ ꓧꓶ ꓠꓻ ꓐꓲꓽ ꓮꓽ ꓙꓵ ꓗꓪ ꓪꓴ-ꓢ ꓡꓰ ꓚꓬꓴ ꓙ ꓢꓲ ꓠꓬꓲ ꓠꓬꓲꓸ ꓟꓲ 2017 ꓘꓳꓼ ꓬꓲ ꓟꓶꓽ ꓠꓬꓲꓽ ꓠꓬꓲ ꓕꓲ ꓠꓬꓲ ꓗꓪ ꓛꓲ ꓣꓳ ꓔꓯ ꓪꓴ-ꓢ ꓡꓰ ꓢꓯꓸ ꓔꓬ ꓝꓲ ꓢꓲ ꓠꓲ ꓪꓴ-ꓢ ꓔꓯ ꓫꓱꓸ ꓖꓶ ꓐ ꓡ꓾ ꓪꓴ-ꓢ ꓔꓯ ꓛꓲ ꓐꓶ ꓟꓴꓽ ꓖꓪꓽ ꓗꓪ ꓐꓰ ꓫꓱꓸ ꓖꓶ ꓐ ꓡ꓾ ꓓꓳꓹ ꓟꓴ ꓟꓴꓽ ꓖꓪꓽ ꓗꓪ ꓐꓰ ꓫꓱꓸ ꓖꓶ ꓐ ꓡ꓾ ꓕꓱ ꓡꓱ ꓐꓰ ꓪꓴ-ꓢ ꓐꓰ ꓙꓻ ꓡꓯꓽ ꓘꓳˍ ꓟ ꓗꓪ ꓦꓬꓼ ꓠꓬꓲ ꓕꓱ ꓡꓱ ꓖꓶ ꓡ ꓠꓬꓲ ꓠꓻ ꓫꓵꓽ ꓠꓻ ꓙꓽ ꓙꓲꓽ ꓗꓪ ꓐꓰ ꓚꓬꓴ ꓙ ꓡ ꓠꓬꓲ ꓪꓴ-ꓢ ꓔꓯ ꓫꓸ ꓟꓴ꓿ ꓠꓬꓲꓸ ꓟꓲ ꓠꓻ ꓫꓵꓽ ꓠꓻ ꓙꓲꓽ ꓐꓯˍ ꓟ ꓠꓬ ꓤ ꓠꓱ ꓔꓯˍ ꓟꓲ ꓠꓻ ꓗꓴꓸ꓾ ꓞꓳ ꓟꓳꓽ ꓔꓯˍ ꓟꓲ ꓠꓻ ꓗꓴꓸ꓿ ꓕꓲ ꓧꓪꓹ ꓕꓲ ꓧꓪꓹ ꓙꓳ ꓓ ꓠꓽ ꓞꓳ ꓟꓳꓽ ꓔꓯˍ ꓡꓰ ꓠꓻ ꓓꓴ ꓥ꓾ ꓤ ꓠꓱ ꓔꓯ ꓠꓽ ꓠꓻ ꓟꓽ ꓗꓴꓸ ꓓꓴ ꓥ ꓓꓵꓽ ꓙ꓿ ꓤ ꓠꓱ ꓔꓯ ꓡꓰ ꓠꓲ ꓠꓻ ꓓꓴ ꓓꓽ ꓟ ꓙꓳ ꓖꓴ꓿ ꓖꓳ ꓡꓱ ꓥ ꓟꓲ ꓪꓴ-ꓢ ꓡꓰ ꓣꓳ ꓔꓯ ꓫꓬꓹ ꓓꓻ ꓡꓰ ꓟꓽ ꓓ ꓟ ꓡꓳꓹ ꓯꓼ ꓡꓰ ꓐꓰ ꓗꓹ ꓟ꓾ ꓘꓯ-ꓢꓲ ꓡꓰ ꓐꓰ ꓗꓹ ꓟ꓾ ꓠꓻ ꓐꓶꓽ ꓓꓰ ꓬꓲ ꓫꓵꓽ ꓙꓵꓽ ꓧꓪꓽ ꓡ ꓠꓻ ꓐꓶꓽ ꓓꓰ ꓡꓰ ꓗꓹ ꓟ꓾ ꓪꓴꓽ ꓓꓰ ꓠꓻ ꓡꓰ ꓟꓽ ꓗꓹ ꓟ꓾ ꓮꓸ ꓫꓵ ꓠꓻ ꓡꓰ ꓐꓰ ꓗꓹ ꓟ ꓮꓽ ꓙꓵ ꓗꓪ ꓥ ꓟꓲ ꓪꓴ-ꓢ ꓡꓰ ꓪꓴ-ꓢ ꓡꓰ ꓚꓬꓴ ꓙ ꓡ ꓠꓬꓲ ꓪꓴ-ꓢ ꓔꓯ ꓫꓸ ꓟꓴ꓿ ꓥꓪ ꓜꓶꓻ ꓦꓬꓼ ꓠꓬꓲ ꓗꓪ ꓪꓴ-ꓢ ꓡꓰ ꓬꓲꓻ ꓙ ꓢꓲ ꓠꓬꓲꓸ ꓟꓲ ꓧꓪꓸ ꓧꓪ ꓓꓻ ꓓꓻ ꓗꓹ ꓛꓲ ꓛꓲ ꓐꓰ ꓪꓴ-ꓢ ꓠꓯꓸꓼ ꓗꓪ ꓔꓬ ꓪ ꓠꓬꓲ ꓪꓴ-ꓢ ꓔꓯ ꓫꓸ ꓟꓴ ꓐꓯ ꓓꓴ ꓟ ꓣꓳ ꓕꓱ ꓡꓱ ꓐꓯ ꓙꓲꓽ ꓙꓳ ꓥ꓿ ꓟꓴꓽ ꓗꓪ ꯊꓳ ꓶ 91 ꓕꓱ 5 ꓝꓲꓸ ꓗꓪ ꓠꓬ ꓢ-ꓓꓯ ꓡꓰ ꓐꓶ ꓩꓴ ꓡ ꓟ ꓮꓸ ꓔꓳꓸ ꓚꓬ ꓚꓱꓹ ꓔꓯ ꓪꓴ-ꓢ ꓡꓰ ꓗꓽ ꓙ ꓠꓬꓲ ꓪꓴ-ꓢ ꓔꓯ ꓫꓸ ꓟꓴ꓿ ꓣꓳ ꓕꓲ ꓫꓵꓽ ꓫꓵꓽ ꓗꓪ ꓣꓳ ꓔꓯ ꓠꓲꓹ ꓖꓳꓽ ꓢꓴ ꓟꓽ ꓦ ꓡꓱ ꓢꓴ ꓥ ꓠꓬ ꓪꓴ-ꓢ ꓔꓯ ꓟꓽ ꓙꓳ ꓒꓵꓽ ꓢꓴ ꓠꓬ ꓟꓯꓼ ꓟꓯꓼ ꓐꓯ ꓓꓰꓽ ꓫꓵꓽ ꓟ ꓢꓴ ꓔꓯ ꓠꓻ ꓡꓰ ꓝꓲˍ ꓟ ꓢꓴ ꓔꓯ ꓫꓸ ꓙꓵ ꓡꓰ ꓝꓲˍ ꓟ ꓓꓳꓽ ꓚ ꓔ ꓕꓲ ꓫꓵꓽ ꓟ ꓦ ꓜꓽˍ ꓕꓲ ꓫꓵꓽ ꓟ ꓦ ꓟꓯꓼ ꓕꓲ ꓫꓵꓽ ꓟ ꓕꓱ ꓡꓱ ꓫꓵꓽ ꓣꓳ ꓔꓯ ꓟꓽ ꓗꓷ ꓡꓰ ꓝꓲˍ꓿ ꓪꓴ-ꓢ ꓬꓲ ꓢ-ꓓꓯ ꓗꓪ ꓐꓰ ꓡꓻˍ ꓟ ꓐꓶ ꓩꓴ ꓡ ꓟ ꓣꓳ ꓔꓯ ꓥꓳ ꓡ ꓓꓴ ꓮꓳ ꓟ ꓠꓽ ꓥꓪ ꓔꓯ ꓖꓶ ꓕꓲ ꓧꓪꓹ ꓐꓶ ꓡ ꓠꓬꓲ ꓪ꓿ ꓠꓬ ꓟꓽ ꓟꓶ ꓔꓯ ꓫꓬꓹ ꓙꓰ ꓗꓽ ꓔ ꓕꓽ ꓟꓶ ꓡ ꓫꓵꓹ ꓓꓰꓽ ꓙꓳ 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 ꓪꓴꓸ ꓔꓲ ꓢꓲ ꓩ ꓤ ꓠꓽ ꓪꓴꓸ ꓕꓽ ꓥ ꓠꓴ ꓤ ꓠꓱ ꓔ ꓕꓽ ꓥ ꓤ ꓖꓴ ꓡꓯꓸ ꓜꓽ ꓜꓽ ꓤ ꓔꓲ ꓒꓬꓱꓼ ꓡ ꓕꓽ ꓥꓳ꓿ ꓮꓽ ꓢ ꓟ ꓕꓲ ꓒꓵꓽ ꓟ ꓙꓳ ꓗꓷ ꓢ ꓖꓼ ꓙꓳ ꓢꓲ ꓠꓲ ꓪꓴꓸ ꓗꓪ ꓙꓳ ꓩꓴ ꓩꓴ ꓡ ꓟ ꓚꓬ ꓑꓴ ꓡ ꓜꓲꓽ ꓟ ꓕꓳ ꓪꓴꓻ ꓕꓲ ꓟ ꓔꓴ ꓔꓶ ꓕꓲ ꓙꓱ ꓡ ꓐꓴ꓿ ꓪꓴꓸ ꓥ ꓖꓳ ꓡꓱ ꓟꓳꓻ ꓬꓰ ꓠꓯ ꓪꓴꓸ ꓡꓱ ꓙꓱ ꓡ ꓢꓲ ꓠꓲ ꓪꓽ ꓜꓴ ꓡꓰ ꓪꓴꓸ ꓡꓱ ꓙꓱ ꓩꓴ ꓡ ꓢꓲ ꓠꓲ ꓥ ꓔꓯ ꓔꓲ ꓥꓪꓽ ꓡ ꓢꓲ ꓠꓲ ꓕꓱ ꓡꓱ ꓔꓲ ꓞꓰꓻ ꓩꓴ ꓬꓰ ꓠꓯ ꓪꓴꓸ ꓟꓽ ꓪꓴꓸ ꓡꓰ ꓮꓸ ꓔꓳ ꓚꓬ ꓛꓲ ꓐꓯ ꓓꓴ ꓪꓴꓸ ꓪꓴꓸ ꓫꓵꓽ ꓡꓯꓼ ꓐꓯ ꓠꓯ ꓥ ꓢꓴ ꓠꓲ ꓟꓯꓼ ꓩꓴ ꓡ ꓠꓴ ꓟ ꓠꓯ ꓪꓴꓸ ꓢꓲ ꓥ ꓠꓲ ꓔꓲ ꓞꓰꓻ ꓩꓴ ꓕꓽ ꓬꓲ ꓪꓽ ꓠꓽ ꓠꓲ ꓗꓷ ꓗꓷ ꓢ ꓞꓲ ꓮꓽ ꓘꓶꓸ ꓪꓽ ꓢꓴ ꓠꓬ ꓮ ꓡꓲ ꓕꓸ ꓢꓲ ꓪꓽ ꓢꓴ ꓡꓰ ꓟꓽ ꓢꓷ꓿ ꓬꓲ ꓪꓽ ꓚ ꓙꓳ ꓕꓲ ꓝꓲ ꓩꓴ ꓡꓳ ꓫꓬ ꓠꓯ ꓚꓬ ꓑꓴ ꓡ ꓜꓲꓽ ꓟ ꓚꓬ ꓑꓴ ꓟꓽ ꓐꓶ ꓪꓴꓽ ꓟ ꓣꓳ ꓡꓰ ꓟꓽ ꓟꓳꓻ ꓚꓬ ꓐꓯ ꓣꓳ ꓔꓯ ꓬꓲ ꓘꓴꓻ ꓓꓵꓽ ꓚꓬ ꓐꓯ ꓣꓳ ꓡꓰ ꓠꓻ ꓫꓵꓽ ꓥꓳ ꓠꓯ ꓥ꓿ ꓪꓴꓸ ꓠꓬꓲ ꓠꓲꓽ ꓪ ꓔꓲ ꓡꓰ ꓐꓶ ꓩꓴ ꓡ ꓟ ꓮꓸ ꓔꓳꓸ ꓚꓬ ꓚꓰꓹ ꓐꓯ ꓠꓴ ꓪ ꓠꓽ ꓠꓲ ꓣꓳ ꓔꓯ ꓟꓯꓼ ꓩꓴ ꓡ ꓟ ꓫꓵꓻ ꓝꓲ ꓠꓹ ꓟ ꓛꓲ ꓝꓲꓸ ꓗꓪ ꓮꓸ ꓫꓵ ꓗꓪ ꓗꓷ ꓡꓰ ꓝꓲ ꓠꓹ ꓟ ꓐꓱ ꓛꓴꓽ ꓙꓳ ꓠꓲꓹ ꓖꓳꓽ ꓟ ꓛꓴꓽ ꓬꓰ ꓗꓪ ꓐꓰ ꓣꓳ ꓔꓯ ꓐꓬ ꓡꓰ ꓝꓲ ꓠꓹ ꓟ ꓛꓴꓽ ꓬꓰ ꓕꓱ ꓡꓱ ꓓꓶꓽ ꓩꓴ ꓡ ꓟ ꓔꓯ ꓐꓱ ꓫꓵꓽ ꓥ꓿ ꓕꓱ ꓡꓱ ꓫꓵꓽ ꓠꓴ ꓔꓯ ꓮ ꓟꓬ ꓫꓵꓽ ꓙꓳˍ ꓥ ꓟꓲ ꓪꓴ-ꓢ ꓡꓰ ꓚꓬꓴ ꓙ ꓢꓲ ꓠꓬꓲꓸ ꓟꓲ ꓧꓪꓸ ꓧꓪ ꓓꓽ ꓓ ꓢꓯꓸ ꓔꓬ ꓪ ꓠꓬꓲ ꓪꓴ-ꓢ ꓔꓯ ꓫꓸ ꓟꓴ꓿ ꓠꓻ ꓓꓴ ꓒꓬꓽ ꓓꓴ ꓮꓽ ꓙꓵ ꓗꓪ ꓥ ꓟꓲ ꓠꓻ ꓡ ꓚꓰꓼ ꓥ ꓟꓲ ꓡꓳ ꓡꓳ ꓢ ꓢ ꓗꓳꓸ ꓪ ꓠꓬꓲ ꓪꓴ-ꓢ ꓔꓯ ꓫꓸ ꓟꓴ ꓐꓯ ꓓꓴ ꓟ ꓠꓬꓲ ꓘꓶꓽ ꓟ ꓠꓽ ꓠꓲ ꓖꓳ ꓡꓱ ꓥ ꓪ꓿ ꓢ ꓘꓶꓽ ꓕꓲ ꓘꓶꓽ ꓪꓴ-ꓢ ꓔꓯ ꓫꓸ ꓟꓴ ꓐꓯ ꓙꓲꓽ ꓙꓳˍ ꓟ ꓠꓽ ꓠꓲ ꓕꓲˍ ꓟ ꓪꓴꓸ ꓠꓶꓸ ꓖꓶ ꓡ ꓠꓬꓲ ꓪꓴ-ꓢ ꓔꓯ ꓫꓸ ꓟꓴ ꓐꓯ ꓙꓲꓽ ꓙꓳˍ ꓥ꓿ ꓕꓲˍ ꓟ ꓪꓴꓸ ꓠꓶꓸ ꓐꓯˍ ꓟ ꓥꓳ ꓐꓯ ꓠꓬꓲ ꓠꓬꓲꓸ ꓟꓲ ꓣꓳ ꓕꓯꓹ ꓟꓵꓽ ꓗꓪ ꓔꓬ ꓢꓴ ꓠꓬ ꓪ ꓜꓲ ꓢꓷꓸ ꓥꓳ꓿ ꓦ ꓐ ꓕꓲ ꓟ ꓡꓰ ꓕꓲ ꓟ ꓗꓪ ꓠꓬ ꓮꓸ ꓔꓳꓸ ꓒꓵꓽ ꓐꓶ ꓛꓲ꓾ ꓮꓸ ꓙꓬ ꓒꓵꓽ ꓐꓶ ꓛꓲ꓾ ꓦꓲ ꓥꓪꓸ ꓒꓵꓽ ꓐꓶ ꓛꓲ ꓕꓱ ꓗꓹ ꓥꓳ ꓟꓽ ꓥ ꓡ꓿ ꓦ ꓐ ꓕꓲ ꓟ ꓗꓪ ꓥꓪꓽ ꓛꓳꓽ ꓔꓴ ꓪꓴꓸ ꓡ ꓐꓯ ꓥ ꓟꓲ ꓠꓴ ꓗꓪ ꓙꓲ ꓙꓲ ꓐꓱ ꓟꓽ ꓗꓴꓸ ꓥꓳ ꓐꓯ ꓥꓳ ꓐꓯ ꓠꓬ ꓕꓲ ꓟ ꓪꓴꓸ ꓠꓶꓸ ꓙꓽ ꓗꓴꓸ ꓠꓲ ꓐꓱ ꓦꓰꓽ ꓗꓴꓸ ꓟ ꓪꓴꓸ ꓠꓶꓸ ꓟꓽ ꓙꓳ ꓥꓳ ꓐꓯ ꓠꓬ ꓮꓸ ꓙꓬ ꓒꓵꓽ ꓐꓶ ꓠꓬ ꓮꓸ ꓔꓳꓸ ꓒꓵꓽ ꓐꓶ ꓓꓴ ꓟꓽ ꓙꓳ꓿ ꓮꓸ ꓔꓳꓸ ꓒꓵꓽ ꓮꓸ ꓙꓬ ꓒꓵꓽ ꓐꓶ ꓩꓴ ꓠꓬ ꓟꓶ ꓘꓶ ꓠꓯꓼ ꓕꓱ ꓣꓳ ꓛꓬꓽ ꓪꓴꓻ ꓓꓴ ꓟꓽ ꓙꓳ꓿ ꓕꓱ ꓡꓱ ꓗꓷ ꓡ ꓥꓳ ꓟꓽ ꓥ ꓡ꓿ ꓖꓳ ꓡꓱ ꓥ ꓟꓲ ꓪꓴ-ꓢ ꓡꓰ ꓣꓳ ꓔꓯ ꓖꓳ ꓡꓱ ꓟꓽ ꓗꓷ ꓡꓰ ꓝꓲ ꓮ ꓡꓲ ꓕꓲ ꓦ ꓐ ꓗꓪ ꓮ ꓡꓲ ꓣꓱꓽ ꓠꓹ ꓟ ꓐꓰ ꓮ ꓡꓲ ꓙꓽ ꓗꓴꓸ ꓠꓲꓹ ꓐꓱꓻ ꓗꓴꓸ ꓟ ꓦꓰꓽ ꓗꓴꓸ ꓟ ꓕꓱ ꓟ ꓠꓬ ꓦꓰꓽ ꓥꓪꓸ ꓒꓵꓽ꓾ ꓕꓱ ꓟ ꓠꓬ ꓮꓸ ꓔꓳꓸ ꓒꓵꓽ꓾ ꓬꓲ ꓫꓵꓽ ꓬꓲ ꓙꓵꓽ ꓕꓱ ꓡꓱ ꓓꓵꓽ ꓙꓽ ꓞꓷꓹ ꓢꓲ ꓠꓲ ꓮ ꓡꓲ ꓕꓲ ꓦ ꓐ ꓗꓪ ꓥ ꓟꓲ ꓟꓽ ꓫꓸ ꓟꓽ ꓟꓶ ꓟꓶ ꓕꓱ ꓡꓱ ꓔꓬ ꓐ ꓡ ꓠꓹ ꓟ ꓪꓴ-ꓢ ꓡꓰ ꓣꓳ ꓔꓯ ꓙꓽ ꓜꓲꓼ ꓠꓲꓹ ꓧꓳꓽ ꓖꓶ ꓢꓲ ꓠꓲ ꓕꓱ ꓡꓱ ꓒꓬꓱꓼ ꓡꓺꓳ꓿ ꓜꓽ ꓙꓳ ꓠꓱ ꓙꓳ ꓢꓴ ꓐꓴ ꓠꓴ ꓢꓪꓸ ꓠꓬꓲ ꓦ ꓐ ꓕꓲ ꓟ ꓗꓪ ꓔꓲ ꓗꓪ ꓤ ꓠꓱ ꓠꓬꓲ ꓢꓴ ꓔꓯ ꓗꓷ ꓖꓶ ꓔꓬ ꓟ 1200 ꓛꓲ ꓖꓶ ꓔꓬꓳ꓿ ꓕꓲ ꓦ ꓐ ꓡꓰ ꓕꓲ ꓦ ꓐ ꓖꓶ ꓠ ꓔ ꓪ꓿ ꓤ ꓟ ꓓꓯꓽ ꓢ ꓣꓳ ꓪꓴꓽ ꓡ ꓥꓳ ꓐꓯ ꓠꓬ ꓢꓳ ꓦꓲ ꓗꓪ ꓢꓳ ꓙꓽ ꓥꓳ ꓐꓯ ꓠꓬ ꓕꓲ ꓕꓶꓻ ꓡꓰ ꓕꓲ ꓕꓶꓻ ꓗꓪ ꓒꓴ ꓐꓶ ꓠ ꓔ꓾ ꓠꓸ ꓡꓰ ꓐꓴ ꓞꓶꓽ ꓪꓴ ꓠ ꓔ꓾ ꓛꓲ ꓠꓲ ꓪꓴ ꓠ ꓔ꓾ ꓙꓱ ꓫꓵꓽ ꓪꓴ ꓠ ꓔ꓾ ꓖꓳ ꓫꓵꓽ ꓪꓴ ꓠ ꓔ꓾ ꓮꓽ ꓟꓬꓹ ꓫꓵ ꓔꓳꓸ ꓡꓰ ꓥ꓿ ꓙꓽ ꓜꓲꓼ ꓠꓲꓹ ꓙꓽ ꓗꓴ ꓠꓲꓹ ꓪꓴꓸ ꓠꓶꓸ ꓟꓽ ꓖꓶ ꓡ ꓥꓳ ꓐꓯ ꓠꓬ ꓠꓴ ꓤ ꓠꓱ ꓟ ꓕꓳ ꓶ ꓢꓳ ꓐ ꓡ ꓡ꓾ ꓢꓳ ꓟꓽ ꓐ ꓡ ꓡꓯ꓿ ꓖꓳ ꓗꓪ ꓮꓸ ꓫꓵ ꓖꓶ ꓤ ꓮ ꓡꓲ ꓬꓰ ꓙꓽ ꓜꓲꓼ ꓠꓲꓹ ꓟꓽ ꓙꓳ ꓢꓴ ꓠꓬ ꓕꓲ ꓧꓪꓹ ꓕꓲ ꓧꓪꓹ ꓓꓵꓽ ꓙꓽ ꓕꓲ ꓓꓵꓽ ꓙꓽ ꓪ꓿ ꓒꓴ ꓟ ꓠꓬꓲ ꓪ ꓡ ꓥ ꓟꓲ ꓚꓲꓸ ꓬꓰ ꓑꓶꓹ ꓗꓽ ꓥꓳ ꓐꓯ ꓥꓳ ꓐꓯ ꓠꓯꓼ ꓠꓲ ꓕꓲ ꓟꓶꓽ ꓟ ꓖꓴ ꓕꓲ ꓥꓸ ꓠꓲ ꓥꓸ ꓞꓳ ꓩꓴ ꓔ ꓫꓳꓹ ꓥꓸ ꓡꓯꓽ ꓘꓳ ꓕꓽ ꓪꓴꓸ ꓠꓲ ꓗꓸ ꓥꓳ꓿ ꓕꓲ ꓢꓯꓹ ꓟ ꓖꓴ ꓕꓲ ꓑꓳꓸ ꓠꓲ ꓥꓸ ꓞꓳ ꓩꓴ ꓪꓴꓸ ꓕꓽ ꓮ ꓡꓲ ꓬꓰ ꓪꓴꓸ ꓟ ꓙꓽ ꓗꓴꓸ ꓠꓲꓹ ꓙꓳ ꓫꓵꓽ ꓥ ꓙꓳ ꓟꓽ ꓠꓺ ꓡꓯ ꓥ ꓙꓳ ꓠꓽ ꓫꓵꓻ ꓣꓳ ꓠꓽ ꓫꓵꓻ ꓡ ꓓꓴ ꓬꓰ ꓪ꓿ ꓤ ꓟꓶ ꓡꓰ ꓑꓳ ꓩꓴ ꓠ ꓡꓳ꓾ ꓤ ꓠꓱ ꓡꓰ ꓑꓳ ꓩꓴ ꓠ ꓡꓳ꓿ ꓕꓱ ꓡꓱ ꓗꓷ ꓡ ꓥꓳ꓿ ꓖꓳ ꓡꓱ ꓥ ꓟꓲ ꓪꓴ-ꓢ ꓡꓰ ꓣꓳ ꓔꓯ ꓪꓴꓸ ꓡꓱ ꓫꓵꓽ ꓪꓴꓸ ꓠꓶꓸ ꓟ ꓟꓽ ꓖꓶ ꓔ꓿ ꓙꓽ ꓜꓲꓼ ꓗꓪ ꓟ ꓪꓴꓸ ꓠꓶꓸ ꓖꓶ ꓔ ꓢꓲ ꓠꓬꓲ ꓕꓱ ꓗꓪ ꓣꓳ ꓤ ꓠꓱ ꓔꓯ ꓮ ꓡꓲ ꓬꓰ ꓙ ꓠꓹ ꓟ ꓐꓰ ꓮꓸ ꓔꓳꓸ ꓒꓵꓽ ꓮꓸ ꓙꓬ ꓒꓵꓽ ꓮ ꓡꓲ ꓐꓶ ꓠꓹ ꓟ ꓐꓰ ꓠꓬꓲꓸ ꓗꓪ ꓣꓳ ꓔꓯ ꓦꓵꓻ ꓢꓴ ꓮꓽ ꓐꓽ ꓮ ꓟ ꓔꓯ ꓥ ꓟꓲ ꓡꓽ ꓚꓸ ꓓꓳ ꓒꓵꓽ ꓤ ꓮ ꓡꓲ ꓬꓰ ꓙ ꓠꓹ ꓟ ꓕꓱ ꓡꓱ ꓫꓵꓽ ꓒꓯꓽ ꓦꓰꓽ ꓗꓴꓸ ꓐꓱ ꓦꓰꓽ ꓗꓴꓸ ꓟ ꓙꓽ ꓜꓲꓼ ꓠꓲꓹ ꓖꓶ ꓡ ꓟ ꓑꓶꓸ ꓓꓴ ꓪꓴ-ꓢ ꓠꓴ ꓔꓯ ꓫꓸ ꓟꓳ꓿ ꓥꓪ ꓜꓶꓻ ꓦꓬꓼ ꓠꓬꓲ ꓗꓪ ꓥ ꓟꓲ ꓥꓪ ꓖꓶ ꓜꓱꓽ ꓠ ꓔ ꓥꓳ꓿ ꓮꓽ ꓐꓽ ꓮ ꓟ ꓔꓯ ꓖꓶ ꓬꓰ ꓙ ꓠ ꓔ꓾ ꓕꓲ ꓠꓱ ꓔꓯ ꓖꓶ ꓬꓰ ꓙ ꓠ ꓔ꓾ ꓕꓱ ꓡꓱ ꓫꓵꓽ ꓗꓪ ꓕꓱ ꓡꓱ ꓫꓵꓽ ꓐꓱ ꓦꓰꓽ ꓗꓪ ꓟ ꓙꓽ ꓗꓴꓸ ꓠꓲꓹ ꓢꓷꓸ ꓠꓲꓹ ꓖꓶ ꓡ ꓠꓬꓲ ꓪꓴ-ꓢ ꓠꓴ ꓔꓯ ꓫꓸ ꓟꓳ꓿ ꓥ ꓠꓬ ꓕꓲ ꓧꓪꓹ ꓡꓰ ꓧꓪ ꓫꓸ ꓤ ꓟꓶ ꓤ ꓔꓯ ꓬꓰ ꓙ ꓟ ꓗꓪ ꓮꓽ ꓡꓳ ꓒꓴ ꓘꓳ ꓠ ꓔ ꓟ ꓗꓪ ꓕꓱ ꓡꓱ ꓫꓵꓽ ꓗꓪ ꓥ ꓟꓲ ꓪꓴ-ꓢ ꓡꓰ ꓠꓴ ꓔꓯ ꓪꓴꓸ ꓗꓪ ꓗꓶ ꓓꓴ ꓥ ꓟꓲ ꓙꓳ ꓡ ꓝꓲˍ ꓠꓬꓲ ꓪꓴ-ꓢ ꓔꓯ ꓫꓸ ꓟꓴ꓿ ꓕꓱ ꓟ ꓠꓬ ꓙꓽ ꓗꓴꓸ ꓠꓲꓹ ꓟꓽ ꓙꓳˍ ꓥꓳ ꓐꓯ ꓕꓱ ꓟꓬ ꓫꓵꓽ ꓟ ꓟꓲꓽ ꓟ ꓬꓰ ꓟꓽ ꓐ ꓡ꓿ ꓕꓱ ꓟꓬ ꓫꓵꓽ ꓟ ꓬꓰ ꓟꓽ ꓠ꓿ ꓖꓳ ꓡꓱ ꓠꓬꓲ ꓒꓯꓼ ꓦꓰꓼ ꓗꓪ ꓟ ꓐꓱ ꓦꓰꓼ ꓗꓪ ꓟ ꓪꓴꓸ ꓠꓶꓸ ꓖꓶ ꓡ ꓢꓴ ꓕꓲˍ ꓟ ꓙꓽ ꓗꓴꓸ ꓠꓲꓹ ꓙꓳˍ ꓟ ꓙꓽ ꓜꓲꓼ ꓗꓪ ꓟ ꓟꓯꓸ ꓐꓹ ꓟ ꓮ ꓡꓲ ꓗꓪ ꓬꓰ ꓕꓽ ꓢꓲ ꓮ ꓡꓲ ꓗꓹ ꓥ ꓐꓯˍ ꓟ ꓬꓲ ꓫꓵꓹ ꓙꓵꓽ ꓢꓪꓸ ꓗꓴˍ ꓟ ꓐꓱ ꓗꓴˍ ꓟ ꓕꓱ ꓡꓱ ꓫꓵꓽ ꓠꓲꓹ ꓟ ꓖꓶ ꓡ ꓠꓬꓲ ꓪꓴ-ꓢ ꓔꓯ ꓫꓸ ꓟꓳ꓿ ꓕꓲ ꓧꓪꓹ ꓕꓲ ꓧꓪꓹ ꓓꓵꓽ ꓙ ꓕꓽ ꓣꓳ ꓚꓲ ꓛꓬ ꓕꓲ ꓦꓲ ꓢꓴ ꓔꓯ ꓬꓰ ꓙˍ ꓟ ꓖꓶ ꓪꓴ-ꓢ ꓠꓲꓹ ꓡꓶꓽ ꓥ ꓐꓯ ꓓꓴ ꓟ ꓕꓱ ꓡꓱ ꓐꓯ ꓠꓲꓹ ꓫꓸ꓿ ꓚꓲ ꓛꓬ ꓕꓲ ꓦꓲ ꓢꓴ ꓔꓯ ꓠꓽ ꓥꓪ ꓠꓴꓽ ꓠꓽ ꓥꓪ ꓠꓴꓽ ꓕꓲ ꓦꓲ ꓢꓴ ꓔꓯ ꓬꓰ ꓙꓳ ꓫꓬ ꓟꓴꓽ ꓗꓪ ꓡꓯꓼ ꓫꓴ ꓠꓽ ꓟꓽ ꓙꓳ ꓓꓴ ꓥ ꓟꓽ ꓥ ꓙꓳˍ ꓥꓳ꓿ ꓕꓲ ꓕꓲ-ꓟꓳ-ꓕꓲ-ꓪꓴ ꓕꓳ ꓶ 5 ꓕꓱ 8 ꓝꓲꓸ ꓗꓪ ꓠꓬ ꓚꓲ ꓟꓬꓽ ꓠꓬꓲ ꓠꓬ ꓚꓲ ꓛꓬ ꓕꓲ ꓦꓲ ꓢꓴ ꓔꓯ ꓟꓽ ꓬꓰ ꓙ ꓢꓴ ꓠꓬ ꓟꓽ ꓦ ꓡꓱ ꓢꓴ ꓢꓲ ꓟꓽ ꓞꓲ ꓟꓽ ꓙꓵꓻ ꓢꓴ ꓥ ꓙꓳ꓿ ꓖꓳ ꓡꓱ ꓠꓬꓲ ꓚꓲ ꓛꓬ ꓕꓲ ꓦꓲ ꓐꓯˍ ꓟ ꓠꓬ ꓮꓽ ꓐꓽ ꓮ ꓟ ꓮ ꓑ ꓮ ꓬꓽ ꓤ ꓠꓱ ꓐꓴ ꓮꓽ ꓙꓵ ꓔꓯ ꓐꓯ ꓔꓬ ꓥꓳ꓿ ꓫꓵꓽ ꓕꓲ ꓧꓪ ꓕꓲ ꓢꓴ ꓑ ꓕꓲ ꓟ ꓣꓳ ꓕꓲ ꓘꓶꓻ ꓟ ꓣꓳ ꓕꓲ ꓦꓲ ꓟ ꓡ ꓞꓳ ꓔꓯ ꓬꓰ ꓙ ꓟ ꓔꓯ ꓐꓯ ꓔꓬ ꓥ꓿ ꓟ-ꓕꓲ ꓕꓳ ꓶ 25 ꓕꓱ 35 42 ꓝꓲꓸ ꓗꓪ ꓡꓳꓸ ꓠꓬꓹ ꓔꓯ ꓢ ꓖꓪ ꓐꓯ ꓟꓴ ꓘꓶꓽ ꓡ ꓟ ꓦꓬꓼ ꓠꓬꓲ ꓠꓯꓸꓼ ꓗꓪ ꓫꓵꓽ ꓪꓴꓻ ꓘꓶꓽ ꓡ ꓕꓯ ꓬꓰ-ꓢꓴ ꓠꓲ ꓞꓳ ꓤ ꓔꓯ ꓫꓵꓽ ꓪꓴꓻ ꓘꓶꓽ ꓡ ꓕꓯ ꓮꓸ ꓛꓵꓽ ꓐꓰ ꓮ ꓣꓳ ꓔꓯ ꓐꓱꓻ ꓟ ꓡꓰ ꓐꓰ ꓐꓱꓻ ꓡ ꓕꓯ ꓮ ꓬꓲ ꓪꓴꓸ ꓗꓪ ꓠ ꓠꓹ ꓟꓶˍ ꓟ ꓡꓰ ꓠ ꓠꓹ ꓟꓶˍ ꓐꓯ ꓕꓯ ꓠꓬ ꓥꓪ ꓦꓰꓼ ꓟꓶˍ ꓕꓯ ꓥꓪ ꓔꓯ ꓖꓶ ꓜꓽ ꓡꓳ꓿ ꓥꓪ ꓢꓲꓹ ꓕꓯ ꓥꓪ ꓔꓯ ꓖꓶ ꓓꓳ ꓡꓳ꓿ ꓥꓪ ꓠꓹ ꓕꓯ ꓥꓪ ꓔꓯ ꓬꓰ ꓙ ꓡꓳ꓿ ꓥꓪ ꓙꓬꓽ ꓡꓯꓽ ꓟꓴ ꓗꓪ ꓖꓶ ꓖꓪꓽ ꓡꓳ꓿ ꓥꓪ ꓐꓱ ꓓꓴꓽ ꓗꓪ ꓔꓬ ꓕꓯ ꓥꓪ ꓔꓯ ꓔꓱꓹ ꓠꓬꓲ ꓡꓳ꓿ ꓖꓳ ꓡꓱ ꓠꓬꓲ ꓠꓴ ꓪꓽ ꓠꓬ ꓟꓵꓽ ꓟꓽ ꓔꓶ ꓟꓲ ꓟꓽ ꓔꓶ ꓕꓯ ꓡꓰ ꓙꓽ ꓖꓶ ꓔ ꓟ ꓠꓬꓲꓸ ꓟꓲ ꓟꓲ ꓠꓯ ꓗꓪ ꓣꓳ ꓬꓲꓼ ꓣꓳ ꓠꓬꓲ ꓔꓯ ꓕꓱ ꓡꓱ ꓥ ꓠꓬ ꓫꓸ ꓤ ꓟꓶ ꓤ ꓮ ꓡꓲ ꓬꓰ ꓟꓽ ꓠ ꓢꓲ ꓬꓰ ꓙ ꓟ ꓠꓽ ꓬꓰ-ꓢꓴ ꓠꓲ ꓢꓪꓸ ꓓ ꓟ ꓠꓽ ꓠꓲ ꓦ ꓡꓱ ꓢꓴ ꓐꓴ ꓗꓳꓸ ꓡꓳ ꓗꓪ ꓬꓰ ꓙ ꓟ ꓙꓵꓽ ꓠꓬ ꓬꓰ-ꓢꓴ ꓠꓲ ꓥꓪ ꓔꓯ ꓬꓰ ꓙ ꓡꓳ꓾ ꓥꓪ ꓔꓯ ꓬꓰ ꓙ ꓡꓳ꓾ ꓥꓪ ꓔꓯ ꓬꓰ ꓙ ꓡꓳ ꓕꓱ ꓡꓱ ꓐꓱ ꓫꓬ ꓐꓷ꓿ ꓪꓴꓸ ꓠꓲ ꓣꓳ ꓙꓲˍ ꓟ ꓟꓲꓽ ꓬꓰˍ ꓟ ꓗꓪ ꓥ ꓟꓲ ꓕꓱ ꓡꓱ ꓫꓵꓽ ꓬꓰ ꓐ ꓡ ꓘꓴˍ ꓟ ꓢꓯꓼ ꓪꓽ ꓪꓴ-ꓢ ꓡꓰ ꓧꓳꓽ ꓖꓶ ꓡ꓿ ꓙꓽ ꓗꓴ ꓠꓲꓹ ꓢꓷꓸ ꓠꓲꓹ ꓐꓱ ꓗꓴˍ ꓟ ꓟꓲ ꓕꓱ ꓡꓱ ꓖꓶ ꓡ ꓠꓬꓲ ꓪꓴ-ꓢ ꓔꓯ ꓫꓸ ꓟꓳ꓿ ꓕꓱ ꓡꓱ ꓫꓵꓽ ꓪꓴꓸ ꓠꓶꓸ ꓟꓽ ꓖꓶ ꓡ ꓥꓳ ꓐꓯ ꓠꓬ ꓟꓴꓽ ꓗꓪ ꓡꓯꓼ ꓫꓴ ꓖꓶ ꓧꓪ ꓟꓽ ꓗꓴꓸ ꓡ꓿ ꓖꓳ ꓡꓱ ꓥ ꓟ ꓑꓶꓸ ꓓꓴ ꓕꓱ ꓡꓱ ꓫꓵꓽ ꓪꓴ-ꓢ ꓡꓰ ꓢꓯꓼ ꓪꓽ ꓧꓳꓽ ꓖꓶ ꓡ ꓠꓬꓲ ꓪꓴ-ꓢ ꓔꓯ ꓫꓸ ꓟꓳ ꓐꓰ ꓢ ꓘꓶꓽ ꓕꓱ ꓗꓪ ꓥ꓿ ꓥ ꓪ꓿ ꓖꓳ ꓟ ꓠꓬ ꓪꓴꓸ ꓟ ꓠꓬ ꓪꓴꓸ 2017 ꓘꓳꓼ ꓠꓯꓸꓼ ꓗꓪ ꓪꓴ-ꓢ ꓔꓯ ꓫꓸ ꓟꓳ ꓙꓲꓽ ꓙꓳˍ ꓟ ꓬꓲ ꓓꓽ ꓟ ꓖꓳ ꓟꓬ ꓫꓵꓽ ꓥ ꓪ꓿ ꓖꓳ ꓡꓱ ꓥ ꓟꓲ ꓮ ꓟꓶ 2018 ꓘꓳꓼ ꓫꓸ ꓠꓯ ꓕꓲ ꓠꓬꓲ ꓗꓪ ꓐꓰ ꓠꓬ 2018 ꓘꓳꓼ ꓗꓪ ꓓꓵꓽ ꓙꓰ ꓓꓴ ꓬꓰˍ ꓪ꓿ 2018 ꓘꓳꓼ ꓐꓱ ꓶ ꓠꓬ ꓮ ꓡꓲ ꓬꓰ ꓠ ꓔ ꓥ ꓐꓯ ꓕꓯ ꓠꓬ ꓪꓴ-ꓢ ꓟꓲꓽ ꓗꓪ ꓦ ꓗꓪ ꓬꓲ ꓢꓶꓽ ꓟꓬꓽ ꓠꓬꓲ ꓓꓱꓼ ꓐ ꓡ ꓠꓹ ꓟ ꓪꓴ-ꓢ ꓳ꓾ ꓥꓪ ꓠꓴꓽ ꓔꓯ ꓢꓯꓼ ꓪꓽ ꓧꓳꓽ ꓖꓶ ꓡꓯ ꓐꓯ ꓓꓴ ꓟ ꓕꓱ ꓡꓱ ꓐꓯ ꓠ ꓔ ꓐꓷ꓿ ꓬꓳ-ꓦ ꓕꓳ ꓶ 9 ꓕꓱ 4 ꓝꓲꓸ ꓗꓪ ꓟꓽ ꓟꓲ ꓬꓰ ꓕꓯ ꓡꓰ ꓥꓪ ꓔꓯ ꓝꓲ ꓩꓴ ꓡ ꓢꓴ ꓟꓲꓽ ꓣꓳ ꓬꓰ ꓡꓯ꓿ ꓮꓽ ꓟ ꓟꓲ ꓟꓲꓽ ꓬꓰ ꓟꓽ ꓐ ꓡ ꓟ ꓢ ꓗꓪ ꓛꓲ ꓡ ꓥꓳ꓿ ꓠꓬꓲꓸ ꓟꓲ ꓧꓪꓽ ꓖꓳ ꓓꓱ ꓟꓲ ꓠꓯ ꓗꓪ ꓕꓲ ꓧꓪꓹ ꓤ ꓕꓱ ꓡꓱ ꓦꓵꓻ ꓗꓽ ꓡ ꓓꓴ ꓟ ꓠꓽ ꓮꓸ ꓔꓳꓸ ꓦꓲ ꓣꓳ ꓓꓵ ꓟ ꓡꓰ ꓔꓳꓸ ꓫꓵꓽ ꓥ ꓥ ꓠꓴ ꓪꓽ ꓙꓳ꓿ ꓮꓸ ꓔꓳꓸ ꓦꓲ ꓟ ꓠꓽ ꓡꓳꓸ ꓩꓮꓲ ꓐꓯˍ ꓟ ꓖꓪ ꓠꓬꓲ ꓟꓲ ꓬꓲꓼ ꓕ ꓐꓯˍ ꓟ ꓠꓽ ꓠꓲ ꓚ ꓫꓵꓽ ꓐꓳ ꓫꓵꓽ ꓟꓽ ꓡꓯ ꓮꓸ ꓓꓲꓽ ꓫꓵꓻ ꓠ ꓖꓰ ꓚꓪ ꓓꓴ ꓟ ꓥ ꓪ꓿ ꓖꓳ ꓡꓱ ꓥ ꓟꓲ ꓣꓳ ꓓꓵ ꓟ ꓠꓲ ꓠꓲ ꓮ ꓡꓲ ꓔꓯ ꓛꓱꓽ ꓟꓳꓸ ꓠꓬ ꓪꓴꓸ ꓔꓯ ꓛꓱꓽ ꓫꓵꓻ ꓗꓽ ꓖꓰ ꓡ ꓓꓴ ꓟ ꓓꓰꓽ ꓥꓳ꓿ ꓬꓲ ꓗꓳ ꓓꓱꓽ ꓮ ꓠꓬ ꓫꓵꓻ ꓔ ꓡꓰ ꓔ ꓖꓼ ꓖꓰ ꓓꓴ ꓟ ꓓꓰꓽ ꓙꓳˍ ꓥ꓿ ꓠꓬꓲꓸ ꓟꓲ ꓟꓲ ꓠꓯ ꓕꓱ ꓟ ꓠꓯꓸꓼ ꓗꓪ ꓧꓪꓽ ꓖꓳ ꓓꓱ ꓙꓳ ꓡ ꓝꓲˍ ꓟ ꓠꓽ ꓠꓲ ꓮꓸ ꓔꓳꓸ ꓦꓲ ꓣꓳ ꓓꓵ ꓟ ꓥ ꓪ꓿ ꓣꓳ ꓓꓵ ꓟ ꓥ ꓝꓲ ꓧꓪꓽ ꓖꓳ ꓓꓱ ꓢꓯꓸ ꓔꓬ ꓟ 70 80 ꓘꓳꓼ ꓤ ꓕꓲ ꓜꓶꓻ ꓤ ꓟ ꓠꓯꓸꓼ ꓗꓪ ꓠꓴ ꓠꓲ ꓣꓳ ꓓꓵ ꓟ ꓮ ꓡꓲ ꓔꓯ ꓛꓱꓽ ꓟꓳꓸ ꓖꓶ ꓠꓬ ꓞꓳ ꓦ ꓮꓽ ꓙꓵ ꓥ ꓟꓲ ꓕꓲ ꓞꓲꓼ ꓕꓲ ꓑ ꓟ ꓮꓽ ꓙꓵ ꓥ ꓟꓲ ꓣꓳ ꓓꓵ ꓟ ꓠꓲ ꓕꓲ ꓡꓲ ꓖꓳ ꓖꓰ ꓓꓴ ꓟ ꓓꓰꓽ ꓥꓳ꓿ ꓟꓴꓽ ꓗꓪ ꓔꓯ ꓛꓱꓽ ꓫꓵꓸ ꓠꓽ ꓟ ꓟꓳꓸ ꓦ ꓥꓳ ꓐꓯ ꓠꓬ ꓟꓴꓽ ꓗꓪ ꓖꓳ ꓖꓰ ꓡ꓿ ꓛꓬꓽ ꓟꓵꓽ ꓔꓯ ꓛꓱꓽ ꓫꓵꓸ ꓦ ꓥꓳ ꓐꓯ ꓛꓬꓽ ꓟꓵꓽ ꓔꓯ ꓛꓱꓽ ꓟꓳꓸ ꓖꓰ ꓡ꓿ ꓧꓪꓽ ꓖꓳ ꓓꓱ ꓢꓯꓸ ꓔꓬ ꓕꓯ ꓞꓳ ꓙꓳˍ ꓟ ꓡꓰ ꓣꓳ ꓚꓬ ꓥ꓿ ꓧꓪꓽ ꓖꓳ ꓓꓱ ꓢꓯꓸ ꓔꓬ ꓕꓯ ꓠꓬ ꓖ-ꓡ-ꓕꓲ-ꓬ ꓕꓳ ꓶ 6 ꓕꓱ 7 ꓝꓲꓸ ꓗꓪ ꓡ ꓞꓳ ꓮꓸ ꓫꓵ ꓫꓵꓸ ꓠꓬ ꓖꓳ ꓕꓲ ꓫꓵꓽ ꓶꓼ ꓟꓶˍ ꓥꓳ ꓐꓯˍ ꓟ ꓡꓰ ꓐꓰ ꓠꓬꓲꓸ ꓟꓲ ꓣꓳ 2018 ꓘꓳꓼ ꓗꓪ ꓙꓽ ꓖꓶ ꓠ ꓔ ꓟ ꓠꓬ ꓪꓴ-ꓢ ꓳ꓾ ꓮ ꓡꓲ ꓥ ꓟꓲ ꓥꓪ ꓓꓵ ꓟ ꓠꓽ ꓠꓲ ꓟꓴꓽ ꓗꓪ ꓦꓲ ꓗꓪ ꓔꓲ ꓟꓳꓸ ꓝꓲ ꓡꓯ꓿ ꓟꓴꓽ ꓗꓪ ꓦꓲ ꓗꓪ ꓟꓳꓸ ꓠꓹ ꓟ ꓥꓪ ꓠꓴꓽ ꓔꓯ ꓢꓯꓼ ꓪꓽ ꓧꓳꓽ ꓖꓶ ꓙ ꓡꓯ꓿ ꓦ ꓗꓪ ꓠꓴ ꓠꓲꓹ ꓒꓴˍ ꓟ ꓟꓲꓽ ꓗꓪ ꓪ ꓜꓲ ꓢꓯꓼ ꓕꓵꓼ ꓐ ꓡ ꓝꓲ꓿ ꓢꓯꓸ ꓔꓬ ꓟ ꓜꓶꓻ ꓦꓬꓼ ꓠꓬꓲ ꓠꓯꓸꓼ ꓗꓪ ꓦ ꓗꓪ ꓬꓲ ꓢꓶꓽ ꓟꓬꓹ ꓙꓲˍ ꓟ ꓬꓲ ꓢꓶꓽ ꓟꓬꓹ ꓓꓱꓼ ꓐ ꓡ ꓝꓲ ꓐꓯ ꓠꓴ ꓟ ꓣꓳ ꓕꓱ ꓡꓱ ꓟꓲꓽ ꓕꓯꓽ ꓢ 2018 ꓘꓳꓼ ꓠꓯꓸꓼ ꓗꓪ ꓪꓽ ꓘꓴ ꓠ ꓔ ꓟ ꓕꓱ ꓡꓱ ꓘꓴ ꓠ ꓔ ꓐꓷ ꓐꓰ ꓢꓯꓼ ꓖꓶ ꓠꓲꓹ ꓫꓵ ꓥ꓿ ꓮ ꓡꓲꓳ ꓐꓯ ꓠꓬ ꓪꓴ-ꓢ ꓔꓯ ꓕꓱ ꓡꓱ ꓬꓰ ꓶꓻ ꓓꓰꓽ ꓪꓽ ꓘꓴˍ ꓕꓯ ꓶꓼ ꓤ ꓫꓱꓹ ꓤ ꓟꓲ ꓣꓳ ꓔꓯ ꓧꓳꓽ ꓖꓶ ꓡ ꓙꓲˍ ꓟ ꓟꓬꓽ ꓟꓲ ꓮꓽ ꓟꓬꓹ ꓬꓰ ꓐ ꓡ ꓝꓲ ꓠꓽ ꓟ ꓪꓴ-ꓢ ꓔꓯ ꓡꓯꓼ ꓙꓱ ꓠ ꓔ ꓐꓷ꓿ ꓠꓬꓲ ꓘꓶꓽ ꓕꓲ ꓘꓶꓽ 2018 ꓘꓳꓼ ꓠꓯꓸꓼ ꓗꓪ ꓣꓳ ꓓꓵꓽ ꓙꓽ ꓠ ꓔ ꓟ ꓠꓬ ꓬꓰ-ꓢꓴ ꓬꓲ ꓫꓱꓹ ꓟꓬꓽ ꓠꓬꓲ ꓑꓶꓸ ꓡꓰ ꓠꓹ ꓟ ꓪꓽ ꓘꓴ ꓠ ꓔ꓿ ꓣꓳ ꓚꓲꓸ ꓛꓬ ꓗꓪ ꓐꓰ ꓣꓳ ꓬꓲ ꓫꓱꓹ ꓕꓲ ꓫꓱꓹ ꓡꓶꓸ ꓠꓽ ꓟ ꓠꓬ ꓮꓽ ꓘꓶꓻ ꓡꓶꓸ ꓫꓸ ꓥ꓿ ꓠꓲꓹ ꓟ ꓩꓴ ꓢꓲ ꓠꓲꓹ ꓟ ꓠꓴꓽ ꓐꓯ ꓖꓶˍ ꓟꓲ ꓵ ꓐꓯˍ ꓟꓲ ꓦ ꓑꓸ ꓠꓲꓹ ꓟ ꓩꓴˍ ꓥꓳ ꓡꓯ ꓬꓲ ꓡꓶꓸ ꓟꓽ ꓓ꓿ ꓕꓱ ꓡꓱ ꓗꓹ ꓥꓳ꓿ ꓚꓲꓸ ꓛꓬ ꓗꓪ ꓐꓰ ꓡꓶꓸ ꓟꓽ ꓐ ꓡ꓿ ꓖꓳ ꓡꓱ ꓠꓬꓲ ꓬꓰ-ꓢꓴ ꓬꓲ ꓫꓱꓹ ꓟ ꓣꓳ ꓠꓯꓸꓼ ꓗꓪ ꓗꓷ꓾ ꓣꓳ ꓫꓱꓹ ꓟ ꓠꓬ ꓙꓳˍ ꓬꓲ ꓐꓽ ꓢꓲ ꓗꓪ ꓡꓳ ꓩꓴ꓾ ꓬꓰ-ꓢꓴ ꓫꓱꓹ ꓟ ꓗꓷ꓾ ꓣꓳ ꓫꓱꓹ ꓟ ꓣꓴ ꓩꓴ꓾ ꓕꓱ ꓡꓱ ꓬꓰ ꓠꓹ ꓟ ꓖ-ꓡ-ꓕꓲ-ꓬ ꓕꓳ ꓶ ꓗꓪ ꓒꓳ-ꓡꓳ ꓠꓯꓸꓼ ꓗꓪ ꓠꓬ ꓥꓪ ꓐꓯˍ ꓟ ꓟꓽ ꓙꓳ ꓪ ꓐꓰ ꓖ-ꓡ-ꓕꓲ-ꓬ ꓕꓳ ꓶ 2 ꓕꓱ 20 ꓝꓲꓸ ꓗꓪ ꓐꓳ ꓔ ꓡꓳ꓿ ꓮ ꓟꓶ ꓥꓪ ꓢꓯꓸ ꓔꓬ ꓟ ꓠꓬ ꓬꓰ-ꓢꓴˍ ꓡꓰ ꓢꓯꓸ ꓔꓬ ꓥ꓿ ꓬꓰ-ꓢꓴ ꓓꓵꓽ ꓙꓽ ꓚꓱꓹˍ ꓓꓰꓽ ꓬꓰ-ꓢꓴ ꓬꓲ ꓠꓲꓹ ꓡꓶꓽˍ ꓓꓰꓽ ꓢꓯꓸ ꓔꓬ ꓥ ꓐꓯˍ ꓟ 2018 ꓘꓳꓼ ꓠꓯꓸꓼ ꓗꓪ ꓠꓬ ꓮ ꓟꓶ ꓣꓳ 2017 ꓘꓳꓼ ꓗꓪ ꓙꓳˍ ꓟ ꓠꓬ ꓠꓲꓹ ꓢꓲꓽˍ ꓟ ꓖꓶ ꓕꓲ ꓐꓱ ꓙꓳˍ ꓢꓶꓽ ꓥꓳ꓿ ꓠꓲꓹ ꓟ ꓩꓴˍ ꓟ ꓙꓳˍ ꓥꓳ꓿ ꓛꓳꓽ ꓒꓯꓹ ꓔꓯ ꓥ ꓟꓲ ꓮꓽ ꓘꓶꓸ ꓗꓸ ꓧꓪ ꓠꓲꓹ ꓫꓵˍ ꓟ ꓒꓳꓹ ꓔꓳꓹ ꓠꓲꓹ ꓫꓵˍ ꓟ ꓟꓲ ꓙꓳˍ ꓥꓳ꓿ ꓬꓲ ꓫꓵꓹ ꓙꓰ ꓥ ꓠꓬ ꓗꓶꓸˍ ꓟ ꓥ ꓠꓬ ꓖꓳꓼˍ ꓟ ꓕꓱ ꓟꓬ ꓟ ꓮꓽ ꓙꓵ ꓔꓯ ꓠꓬ ꓓꓶ ꓩꓴ ꓢꓲ ꓠꓬꓲ 2018 ꓘꓳꓼ ꓠꓯꓸꓼ ꓗꓪ ꓠꓬ ꓢꓲ ꓒꓽ ꓬꓰ-ꓢꓴ ꓠꓲꓹ ꓟ ꓔꓱꓹˍ ꓡꓰ ꓔꓱꓹ ꓖꓰ ꓠꓹ ꓟ꓾ ꓢꓲ ꓒꓽ ꓬꓰ-ꓢꓴ ꓠꓲꓹ ꓟ ꓠꓴꓽˍ ꓡꓰ ꓠꓴꓽ ꓖꓰ ꓠꓹ ꓟ꓾ ꓢꓲ ꓒꓽ ꓬꓰ-ꓢꓴ ꓖꓽ ꓖꓶˍ ꓡꓰ ꓐꓰ ꓖꓽ ꓖꓶ ꓖꓰ ꓠꓹ ꓟ꓿ ꓐꓹ ꓐ ꓪꓴ-ꓢꓺꓳ꓾ ꓥꓪ ꓚꓲ ꓛꓬ ꓢꓯꓼ ꓗꓪ ꓐꓰ ꓠꓬ ꓬꓰ-ꓢꓴ ꓠꓴ ꓫꓱꓹ ꓟ ꓥꓪ ꓠꓴꓽ ꓛꓳ ꓟꓽ ꓐ ꓡ꓿ ꓠꓴ ꓡꓰ ꓥꓪ ꓠꓴꓽ ꓔꓯ ꓬꓰ ꓙ ꓡꓯ꓿ ꓖꓳ ꓡꓱ ꓢꓲ ꓠꓬꓲ ꓠꓴ ꓔꓯ ꓟꓬꓽ ꓠꓬꓲ ꓕꓱ ꓡꓱ ꓢꓲ ꓠꓬꓲ ꓠꓴ ꓔꓯ ꓠꓲꓹ ꓠꓵˍ ꓟ ꓗꓪ ꓪꓺꓼ ꓜꓲ ꓪꓴꓽ ꓡ ꓝꓲ ꓡꓯ꓿ 2018 ꓘꓳꓼ ꓠꓯꓸꓼ ꓗꓪ ꓐꓯˍ ꓟ ꓣꓳ ꓕꓱ ꓡꓱ ꓡꓯꓼ ꓙꓱ ꓠꓽ ꓔ꓿ ꓣꓳ ꓥ ꓟꓲ ꓡꓯꓼ ꓙꓱ ꓢꓲ ꓠꓬꓲ ꓣꓳ ꓥ ꓟꓲ ꓠꓲꓹ ꓟ ꓡꓶꓸ ꓡꓯꓼ ꓙꓱ ꓡꓯꓼ ꓫꓵ ꓣꓳˍ ꓟꓲ ꓢꓯꓼ ꓕꓵꓼ ꓪꓴ-ꓢ ꓟꓲ ꓣꓳ ꓔꓯ ꓬꓰ ꓙ ꓡ꓿ ꓖꓳ ꓕꓯ ꓠꓬ ꓪꓴ-ꓢ ꓠꓵˍ ꓟ ꓠꓯꓸꓼ ꓗꓪ ꓣꓳ ꓞꓳ ꓙꓳ ꓪ ꓡꓰˍ ꓥꓳ꓿ ꓖꓳ ꓟ ꓡꓰ ꓟꓽ ꓞꓲ ꓢ ꓘꓶꓽ ꓕꓲ ꓘꓶꓽ ꓗꓪ ꓠꓬ ꓥꓳꓽ ꓙꓲ ꓕꓳ ꓶ 30 ꓕꓱ 8 ꓝꓲ ꓠꓯꓸꓼ ꓗꓪ ꓡꓳꓸ ꓠꓬꓲ ꓕꓯ ꓮ ꓗꓷ ꓡꓰ ꓪꓽ ꓘꓴˍ ꓟ ꓟꓸ ꓟꓲ ꓕꓲ ꓟ ꓙꓳ ꓥ꓿ ꓮ ꓗꓷ ꓡꓰ ꓐꓯˍ ꓟ ꓠꓬ ꓪꓴ-ꓢꓺꓳ ꓥꓪ ꓔꓯ ꓠꓬ ꓞꓳ ꓫꓸ ꓖꓶ ꓕꓽ ꓗꓷ ꓡ ꓝꓲ꓾ ꓞꓳ ꓐꓳ ꓓꓽ ꓟ ꓖꓶ ꓕꓽ ꓗꓷ ꓡ ꓝꓲ꓾ ꓜꓽ ꓡꓳꓽ ꓓꓳꓻ ꓡꓳꓽ ꓠ ꓫꓸ ꓤ ꓟꓶ ꓤ ꓔꓯ ꓖꓶ ꓬꓰ ꓙ ꓐ ꓡ ꓠ ꓪꓴꓸ ꓡꓰ ꓡꓳ ꓡꓳ ꓤ ꓕꓲ ꓙꓶꓻ ꓟ ꓠꓯꓼ ꓗꓹ ꓛꓲ ꓛꓲ ꓕꓲ ꓙꓶꓻ ꓟ ꓔꓲ ꓢꓯꓸ ꓕꓯ ꓝꓲ ꓡꓯ ꓐꓰ ꓮ ꓗꓷ ꓠꓲ ꓕꓱ ꓡꓱ ꓪꓽ ꓘꓴˍ ꓐꓷ꓿ ꓥꓳꓽ ꓙꓱ 30 ꓕꓱ 8 ꓝꓲ ꓠꓯꓸꓼ ꓗꓪ ꓥꓳ꓿ ꓠꓬꓲꓸ ꓟꓲ ꓣꓳ ꓥ ꓟꓲ ꓕꓱ ꓡꓱ ꓘꓴ ꓙꓲꓽ ꓙꓳˍ꓿ ꓠꓬꓲꓸ ꓟꓲ ꓣꓳ ꓜꓽ ꓓꓴˍ ꓓꓰ ꓠꓬꓲꓸ ꓟꓲ ꓕꓲ ꓠꓬꓲ ꓐꓱ ꓶ ꓕꓲ ꓠꓬ ꓙꓳˍ ꓤ ꓫꓸ ꓢꓴ ꓔꓯ ꓮꓸ ꓫꓵ ꓟꓴꓽ ꓗꓪ ꓡꓯꓼ ꓫꓴ ꓮꓸ ꓫꓵ ꓧꓪ ꓓꓴ ꓙꓳˍ ꓡ꓿ ꓠꓴ ꓒꓴ ꓠꓴ ꓛꓲ ꓔꓱꓹ ꓕꓲ ꓒꓯꓼ ꓡꓰ ꓗꓷ ꓓꓴ ꓟꓽ ꓙꓳ꓾ ꓠꓴ ꓟꓳꓻ ꓓꓴ ꓒꓵꓽ ꓡꓰ ꓟꓽ ꓙꓳˍ ꓢꓲ ꓠꓲ ꓠꓴ ꓮ ꓡꓲ ꓢꓲ ꓫꓸ ꓤ ꓟꓶ ꓤ ꓔꓯ ꓬꓰ ꓙ ꓓꓴ ꓙꓳˍ ꓡ꓿ ꓬꓰ ꓙ ꓓꓴ ꓟꓽ ꓙꓳ꓾ ꓣꓳ ꓣꓱꓽ ꓓꓴ ꓟꓽ ꓙꓳ ꓕꓲ ꓗꓷ ꓡꓰˍ ꓥꓳ꓿ ꓖꓳ ꓡꓱ ꓥ ꓟꓲ ꓕꓱ ꓗꓪ ꓐꓯ ꓠꓲꓹ ꓫꓸ ꓟ ꓠꓬ ꓮ ꓘꓶꓽ ꓪꓽ ꓘꓴˍ ꓟ ꓡꓰ ꓐꓰ ꓪꓴ-ꓢꓺꓳ ꓥꓪ ꓢꓯꓸ ꓔꓬ ꓟ ꓜꓶꓻ ꓦꓬꓼ ꓠꓬꓲ ꓠꓯꓸꓼ ꓗꓪ ꓜꓽ ꓡꓳꓽ ꓓꓳ ꓡꓳꓽ ꓝꓲ ꓫꓸ ꓢꓴ ꓔꓯˍ ꓟꓲ ꓬꓰ ꓙ ꓓꓴ ꓙꓳ ꓗꓪ ꓛꓲ ꓥꓪ ꓔꓯ ꓢꓯꓸ ꓔꓬ ꓕꓯ ꓶꓼ ꓤ ꓫꓱꓹ ꓤ ꓧꓳꓽ ꓖꓶ ꓡꓯ ꓐꓯˍ ꓟ ꓣꓳ ꓕꓱ ꓡꓱ ꓘꓴ ꓙꓲꓽ ꓙꓳˍ ꓐꓷ꓿ ꓟꓽ ꓥ ꓥꓳ ꓐꓯ ꓠꓬ ꓟꓲ ꓠꓯ ꓗꓪ ꓣꓳ ꓔꓯ ꓢꓯꓸ ꓔꓬ ꓝꓲˍ ꓟ ꓠꓬ ꓟꓴꓽ ꓗꓪ ꓗꓪ ꓟ ꓟꓲꓽ ꓬꓰ ꓠꓹ ꓟ꓾ ꓟꓴꓽ ꓗꓪ ꓡꓯꓼ ꓫꓴ ꓧꓪ ꓠꓹ ꓟ ꓐꓱ ꓣꓳ ꓔꓯ ꓢꓯꓸ ꓔꓬ ꓝꓲˍ ꓥ꓿ ꓬꓰ-ꓢꓴ ꓬꓲ ꓫꓱꓹ ꓓꓰꓽ ꓣꓳ ꓠꓯꓸꓼ ꓗꓪ ꓑꓶꓸ ꓡꓰ ꓠꓹ ꓟ꓾ ꓣꓳ ꓫꓱꓹ ꓟ ꓮꓽ ꓙꓵ ꓓꓶ ꓡꓳ ꓩꓴ ꓢꓲ ꓠꓲ ꓢꓲ ꓒꓽ ꓬꓰ-ꓢꓴ ꓬꓲ ꓠꓲꓹ ꓟ ꓗꓪ ꓓꓵꓽ ꓙˍ ꓟ ꓓꓰꓽ ꓣꓳ ꓠꓲꓹ ꓟ ꓗꓪ ꓗꓷ ꓡꓰ ꓠꓹ ꓟ ꓐꓱ ꓟ ꓣꓳ ꓔꓯ ꓢꓯꓸ ꓔꓬ ꓝꓲ ꓫꓵꓽ ꓥ꓿ ꓪꓴꓸ ꓟ ꓢ ꓘꓶꓽ꓿ ꓡꓲ ꓘꓶꓽ ꓕꓲ ꓘꓶꓽ ꓥꓳ ꓐꓯ ꓥꓳ ꓐꓯ ꓠꓬ ꓝꓮꓲ ꓕꓲ ꓘꓶꓽ ꓥꓳ ꓐꓯ ꓠꓬ ꓣꓳ ꓤ ꓣꓳ ꓠꓱ ꓮ ꓟꓶ ꓢꓲ ꓪꓴꓽ ꓡ ꓔꓬ ꓢꓴ ꓕꓲ ꓜꓴꓻ ꓟ ꓔꓯ ꓮ ꓡꓲ ꓒꓬꓱꓼ ꓡ ꓝꓲ ꓠꓹ ꓟ ꓣꓳ ꓟꓳꓸ ꓙ ꓠ ꓔ ꓥ꓿ 2018 ꓘꓳꓼ ꓠꓯꓸꓼ ꓗꓪ ꓠꓬ ꓮ ꓡꓲ ꓟꓳꓸ ꓙ ꓡꓰ ꓐꓯ ꓐꓯ ꓕꓯ ꓠꓬ ꓪꓴ-ꓢ ꓠꓴ ꓖꓶ ꓥꓪ ꓟꓶꓸ ꓓꓴꓽ ꓗꓪ ꓚꓳꓸ ꓠꓲ ꓬꓯꓼ ꓫꓵꓻ ꓬꓲ ꓟꓶꓸ ꓓꓴꓽ ꓗꓪ ꓚꓳꓸ ꓬꓲ ꓡꓯꓼ ꓐꓵ ꓠꓵꓽ ꓡ ꓐꓯˍ ꓟ ꓡꓰ ꓐꓰ ꓠꓬꓲꓸ ꓟꓲ ꓣꓳ ꓟꓶꓸ ꓓꓴꓽ ꓗꓪ ꓚꓳꓸ ꓖꓶ ꓠꓲ ꓬꓲ ꓡꓯꓼ ꓐꓵ ꓠꓵꓽ ꓔꓬ ꓥꓳ꓿ ꓥꓪ ꓟꓶꓸ ꓓꓴꓽ ꓗꓪ ꓚꓳꓸ ꓖꓶ ꓢ ꓐꓵ ꓠꓵꓽ ꓦ ꓪ꓿ ꓤ ꓟꓶ ꓤ ꓠꓬꓲ ꓣꓳ ꓞꓳ ꓑꓸ ꓕꓲ ꓣꓳ ꓠꓵꓽ ꓦ ꓪ꓿ ꓢ ꓟꓶꓸ ꓓꓴꓽ ꓢ ꓡꓯꓼ ꓧꓹ ꓮ ꓡꓲ ꓥ ꓟ ꓐꓰ ꓕꓲ ꓡꓰ ꓠꓬꓲꓸ ꓟꓲ ꓠꓴ ꓪꓽ ꓕꓲ ꓣꓳ ꓡꓰ ꓕꓲ ꓣꓳ ꓗꓳꓸ ꓡꓳ ꓗꓪ ꓚꓳꓸ ꓥ ꓟꓲ ꓬꓲ ꓟꓶꓸ ꓓꓴꓽ ꓪ ꓠꓵꓽ ꓔꓬ ꓥ꓿ ꓪ ꓕꓯ ꓣꓳ ꓟꓶꓸ ꓓꓴꓽ ꓟ ꓗꓪ ꓠꓵꓽ ꓡ ꓟ ꓣꓳ ꓬꓲ ꓛꓲ ꓡꓯꓼ ꓝꓸ ꓢꓴ ꓟ ꓠꓯ ꓣꓳ ꓤ ꓣꓳ ꓠꓱ ꓣꓳ ꓡꓲ ꓑꓸ ꓣꓳ ꓡꓲ ꓒꓲꓼ ꓕꓲ ꓜꓴꓻ ꓟ ꓥ ꓟꓲ ꓪꓴ-ꓢ ꓠꓴ ꓠꓲꓹ ꓡꓶꓽ ꓔꓯ ꓛꓳ ꓗꓴˍ ꓟ ꓠꓴ ꓔꓯ ꓠꓲꓹ ꓠꓵ ꓗꓴˍ ꓟ ꓬꓲ ꓟꓶꓸ ꓓꓴꓽ ꓒꓬꓱꓼ ꓡ ꓝꓲ꓿ ꓪꓴ-ꓢ ꓔꓯ ꓙꓳ ꓒꓵꓽ ꓗꓴˍ ꓟ ꓤ ꓠꓱ ꓕꓱ ꓟ ꓠꓲꓹ ꓟ ꓩꓴ ꓠꓬꓽ ꓜꓻ ꓥ ꓟꓲ ꓠꓲꓹ ꓟ ꓠꓴꓽ ꓡ ꓝꓲ ꓢꓴ ꓠꓴ ꓥꓳ꓿ ꓖꓳ ꓡꓱ ꓠꓬꓲ ꓙꓲˍ ꓟ ꓠꓯꓸꓼ ꓗꓪ ꓒꓬꓱꓼ ꓡ ꓝꓲ ꓐꓯˍ ꓟ ꓮꓽ ꓐꓽ ꓮ ꓟ ꓣꓱꓽ ꓢꓴ ꓣꓳ ꓤ ꓣꓳ ꓠꓱ ꓐꓱ ꓶ ꓥ ꓟꓲ ꓖꓳ ꓡꓱ ꓪꓽ ꓘꓴ ꓙ ꓙꓲ ꓚꓳˍ ꓡꓳ꓿ ꓪꓴꓸ ꓟ ꓠꓬ 2018 ꓘꓳꓼ ꓠꓯꓸꓼ ꓗꓪ ꓪꓴ-ꓢ ꓔꓯ ꓡꓯꓼ ꓙꓱ ꓠꓹ ꓟ ꓶꓻ ꓓꓰꓽ ꓠꓹ ꓟ ꓐꓱ ꓶ ꓟ ꓖꓳ ꓡꓱ ꓥ ꓪ꓿ ꓖꓳ ꓡꓱ ꓥ ꓟ ꓑꓶꓸ ꓓꓴ ꓞꓲ ꓣꓳˍ ꓟ ꓤ ꓠꓱ ꓐꓴ ꓔꓯ ꓥ ꓟꓲ ꓙꓲˍ ꓟ ꓠꓯꓸꓼ ꓗꓪ ꓞꓲ ꓠꓲꓹ 2018 ꓘꓳꓼ ꓠꓯꓸꓼ ꓗꓪ ꓐꓰ ꓪꓴꓸ ꓔꓴ ꓢꓲ ꓠꓬꓲ ꓡꓯꓽ ꓫꓵ ꓤ ꓠꓱ ꓕꓱ ꓟ ꓢꓷꓸ ꓠꓲꓹ ꓢꓪꓸ ꓗꓪˍ ꓟꓲ ꓓꓻ ꓡ ꓝꓲ꓾ ꓞꓳ ꓙꓳˍ ꓟ ꓗꓪˍ ꓟꓲ ꓞꓳ ꓤ ꓟꓲꓽ ꓙꓬ ꓪꓴ-ꓢ ꓟꓲꓽ ꓙꓬ ꓗꓪˍ ꓟꓲ ꓗꓹ ꓛꓲ ꓠꓲꓹ ꓒꓴ ꓓꓴ ꓠꓯꓸꓼ ꓗꓪ ꓪꓴꓽ ꓡ ꓝꓲ꓾ ꓞꓳ ꓤ ꓡꓰ ꓗꓹ ꓛꓲ ꓪꓴ-ꓢ ꓡꓰ ꓗꓹ ꓛꓲ ꓮꓽ ꓐꓽ ꓮ ꓟ ꓡꓰ ꓗꓹ ꓛꓲ ꓓꓴ ꓠꓯꓸꓼ ꓗꓪ ꓪꓴꓽ ꓡ ꓠꓹ ꓟ ꓐꓹ ꓐꓽꓳ ꓠꓴ ꓠꓲ ꓬꓰ ꓙ ꓡꓯ ꓐꓯ ꓓꓴ ꓟ ꓣꓳ ꓕꓱ ꓡꓱ ꓡꓯꓼ ꓙꓱ ꓠ ꓔ ꓐꓷ꓿ ꓪꓴꓸ ꓓꓽ ꓢꓲ ꓠꓲ ꓙꓽ ꓗꓴ ꓠꓲꓹ ꓢꓷꓸ ꓠꓲꓹ ꓙꓽ ꓗꓴ ꓠꓲꓹ ꓐꓯˍ ꓟ ꓠꓬ ꓓꓵꓽ ꓙꓽ ꓗꓴˍ ꓟ ꓔꓯ ꓐꓯ ꓓꓵꓽ ꓫꓵꓽ ꓥ꓿ ꓓꓵꓽ ꓙꓽ ꓗꓴˍ ꓟ ꓢꓷꓸ ꓠꓲꓹ ꓐꓯˍ ꓟ ꓠꓬ ꓕꓲ ꓠꓬꓲ ꓗꓸ ꓠꓯꓸ ꓕꓲ ꓠꓬꓲ ꓢꓳ ꓢꓲ ꓢꓷꓸ ꓡ ꓟ ꓢꓷꓸ ꓠꓲꓹ꓿ ꓪꓴꓸ ꓟ ꓠꓬ ꓢꓳ ꓠꓬ ꓡꓰ ꓟꓸ ꓠꓬ ꓖꓳ ꓡꓱ ꓢꓷꓸ ꓡ ꓥꓳ꓿ ꓪꓴꓸ ꓟ ꓢꓷꓸ ꓠꓲꓹ ꓖꓳ ꓡꓱ ꓥ ꓟꓲ ꓙꓽ ꓗꓴ ꓠꓲꓹ ꓐꓯˍ ꓟ ꓠꓬ ꓪꓴꓸ ꓟ ꓔꓯ ꓢꓷꓸ ꓠꓲꓹ ꓔꓯ ꓔ ꓙ ꓓꓴ ꓠꓯ ꓢꓷꓸ ꓠꓲꓹ ꓟ ꓠꓽ ꓙꓽ ꓗꓴ ꓠꓲꓹ ꓔꓯ ꓔ ꓙ ꓓꓴ ꓢꓷꓸ ꓥ ꓚꓽ ꓚꓽ ꓐꓯ ꓓ꓿ ꓠꓴ ꓠꓶꓸ ꓟ ꓠꓴ ꓑꓸ ꓗꓸ ꓔꓶꓸ ꓔꓶꓸ ꓤ ꓔ ꓥꓳ ꓐꓯ ꓠꓬ ꓠꓴ ꓥꓪ ꓠꓬ ꓢꓷꓸ ꓡꓰ ꓮꓽ ꓔꓳ ꓢꓷꓸ꓾ ꓩꓽ ꓡ ꓥꓪ ꓠꓬ ꓢꓷꓸ ꓡꓰ ꓮꓽ ꓔꓲ ꓖꓴ ꓛꓲ ꓕꓳ ꓶ ꓠꓬ ꓢꓷꓸ ꓡꓰ ꓮꓸ ꓫꓵ ꓙꓲ ꓖꓴ ꓟꓽ ꓙꓳ꓿ ꓒꓬꓱꓼ ꓟꓽ ꓥ꓿ ꓕ ꓟ ꓠꓲ ꓢꓲ ꓑ ꓕ ꓠꓹ ꓟ ꓪꓴꓸ ꓠꓶꓸ ꓟ ꓠꓲ ꓢꓲ ꓠꓲ ꓟꓲꓽ ꓟ ꓣꓱꓽ ꓠ ꓗꓹ ꓥ꓿ ꓥꓪ ꓛꓲ ꓪꓰꓸ ꓗꓪ ꓥꓪ ꓕꓲ ꓜꓶꓻ ꓠꓯꓸꓼ ꓗꓪ ꓮ ꓡꓲ ꓬꓰ ꓠ ꓗꓹ ꓡ꓾ ꓮ ꓡꓲ ꓢꓲ ꓜꓽ ꓪ ꓓꓻ ꓡ꓾ ꓮ ꓡꓲ ꓢꓲ ꓢꓯꓸ ꓔꓬ ꓠ ꓗꓹ ꓡ ꓐꓯˍ ꓟ ꓠꓬ ꓙꓽ ꓗꓴ ꓠꓲꓹ ꓢꓷꓸ ꓠꓲꓹ ꓪꓴ-ꓢ ꓡꓰ ꓖꓶ ꓡ ꓟ ꓙꓽ ꓜꓲꓼ ꓠꓲꓹ ꓑꓶꓸ ꓓꓴ ꓢꓲ ꓠꓲ ꓜꓶꓻ ꓦꓬꓼ ꓠꓬꓲ ꓠꓯꓸꓼ ꓗꓪ ꓙꓲˍ ꓟ ꓟꓲꓽ ꓟꓽ ꓪ ꓜꓲ ꓪꓴꓽ ꓡ ꓠꓹ ꓟ꓾ ꓞꓳ ꓒꓵꓽ ꓡ ꓞꓳ ꓒꓬꓱꓼ ꓡ ꓠꓹ ꓟ꓾ ꓟꓲ ꓓꓳꓽ ꓙꓳˍ ꓟ ꓡ ꓞꓳ ꓒꓬꓱꓼ ꓡ ꓠꓹ ꓟ ꓪꓴ-ꓢ ꓠꓲꓹ ꓒꓴ ꓞꓳ ꓤ ꓠꓲꓹ ꓒꓴ ꓠꓹ ꓟ ꓠꓬ ꓕ ꓓꓵꓽ ꓙˍ ꓟ ꓠꓲ ꓢꓲ ꓒꓬꓱꓼ ꓡ ꓓ꓿ ꓑ ꓗꓸ ꓔꓶ ꓔꓶ ꓔ ꓠꓬꓲ ꓕꓽ ꓡ ꓮꓽ ꓟ ꓡꓰ ꓞꓳ ꓒꓵꓽ ꓓꓴ ꓟꓽ ꓒꓬꓱꓼ ꓡ꓿ ꓪꓴ-ꓢ ꓟꓬꓽ ꓟꓲ ꓬꓰ ꓟꓽ ꓐ ꓡ꓾ ꓙꓲˍ ꓟ ꓟꓬꓽ ꓟꓲ ꓬꓰ ꓟꓽ ꓐ ꓡ꓿ ꓮꓸ ꓫꓵ ꓗ ꓮꓸ ꓫꓵ ꓬꓰˍ ꓥ ꓟꓲ ꓖꓴ ꓗꓷ ꓡꓰˍ ꓥꓳ꓿ ꓖꓳ ꓡꓱ ꓠꓬꓲ ꓣꓳ ꓤ ꓣꓳ ꓠꓱ ꓐꓱ ꓶ ꓥ ꓟꓲ ꓕꓯˍ ꓟ ꓪꓴꓸ ꓠꓶ ꓚꓵꓸ ꓢꓰ ꓙꓳˍ ꓟ ꓙꓽ ꓜꓲꓼ ꓗꓴˍ ꓟ ꓞꓲꓽ ꓬꓲꓹ ꓙꓳ ꓗꓴˍ ꓟ ꓓꓵꓽ ꓙꓽ ꓗꓴˍ ꓟ ꓪꓴꓸ ꓠꓶ ꓖꓶ ꓡ ꓠꓹ ꓟ ꓣꓳ ꓣꓳ ꓤ ꓣꓳ ꓠꓱ ꓐꓱ ꓶ ꓪꓽ ꓘꓴ ꓠꓹ ꓟ ꓕꓽ ꓟꓲ ꓡꓰ ꓝꓲ꓿ ꓪꓴꓸ ꓟ ꓠꓬ 2018 ꓘꓳꓼ ꓗꓪ ꓣꓳ ꓣꓳ ꓤ ꓣꓳ ꓠꓱ ꓕꓯ ꓕꓯ ꓡꓰ ꓔ ꓕꓽ ꓠꓽ ꓠꓲ ꓞꓳ ꓟꓳꓽ ꓟꓳꓽ ꓡ ꓖꓶ ꓠꓲ ꓫꓵꓻ ꓖꓶ ꓠꓬ ꓢꓲꓽ ꓟꓲꓸ ꓓꓽ ꓥꓳ꓿ ꓣꓳ ꓤ ꓣꓳ ꓠꓱ ꓟ ꓚꓰꓼ ꓞꓲꓼ ꓐꓯ ꓡꓯꓽ ꓘꓳ ꓠꓲ ꓮꓸ ꓫꓵ ꓬꓲ ꓔꓬ ꓖꓴ ꓠꓬꓹ ꓬꓲ ꓘꓶꓻ ꓡꓰ ꓟꓽ ꓙꓳ꓾ ꓪꓴꓸ ꓓꓵꓽ ꓠꓬ ꓬꓲ ꓘꓶꓻ ꓙꓳˍ ꓐꓯˍ ꓟ ꓡꓰ ꓬꓲ ꓘꓶꓻ ꓡꓰ ꓟꓽ ꓙꓳ꓾ ꓬꓲ ꓦꓲ ꓟꓽ ꓙꓳ꓿ ꓗꓽ ꓡꓳꓹ ꓙ ꓡꓰ ꓔꓶ ꓙꓳ ꓓꓳꓽˍ ꓡ ꓥꓳ ꓐꓯ ꓠꓬ ꓫꓵꓻ ꓡꓰ ꓠꓬ ꓢꓶꓽ ꓟꓲꓸ ꓟꓽ ꓓ꓿ ꓬꓲ ꓖꓳ ꓡꓱ ꓒꓬꓱꓼ ꓡ ꓗꓴ ꓥ꓿ ꓖꓳ ꓡꓱ ꓟꓽ ꓗꓷ ꓡꓰ ꓠꓹ ꓟ ꓠꓬꓲꓸ ꓟꓲ ꓣꓳ 2018 ꓘꓳꓼ ꓠꓯꓸꓼ ꓗꓪ ꓠꓬ ꓪꓴ-ꓢ ꓔꓯ ꓗꓪ ꓪꓽ ꓘꓴ ꓠꓹ ꓟ ꓕꓽ ꓟꓲ ꓡꓰ ꓝꓲ꓿ ꓥꓳꓽ ꓙꓱ ꓕꓳ ꓶ 3 ꓕꓱ 6 ꓝꓲꓸ ꓗꓪ ꓕꓱ ꓡꓱ ꓐꓳ ꓔ ꓥ꓿ ꓠꓴ ꓬꓰ ꓠꓹ ꓗꓹ ꓟ ꓟꓬꓱꓽ ꓮꓽ ꓙꓵ ꓬꓰ ꓧꓪ ꓧꓪ ꓔꓯ ꓡꓯꓼ ꓙꓱ꓿ ꓖꓳ ꓡꓱ ꓠꓬ ꓬꓲ ꓡꓰ ꓒꓬꓱꓼ ꓡ ꓝꓲˍ ꓥꓳ ꓙꓳ꓿ ꓠꓴ ꓚꓴꓽ ꓬꓲꓹ ꓓꓶꓽ ꓔ ꓟ ꓠꓴ ꓑꓳꓸ ꓟꓽ ꓮꓸ ꓫꓵ ꓔꓶ ꓔ ꓟ ꓮꓽ ꓙꓵ ꓠꓬ ꓪꓴ-ꓢ ꓔꓯ ꓡꓯꓼ ꓙꓱ ꓔ꓿ ꓖꓳ ꓡꓱ ꓠꓬ ꓪꓴ-ꓢ ꓡꓰ ꓠꓴ ꓐꓱ ꓶ ꓒꓬꓱꓼ ꓡ ꓝꓲˍ ꓥ꓿ ꓠꓴ ꓚꓲꓸ ꓛꓬ ꓗꓪ ꓐꓰ ꓪꓴ-ꓢ ꓔꓯ ꓟꓽ ꓡꓯꓼ ꓙꓱ ꓙꓱ ꓬꓰˍ ꓥꓳ ꓐꓯ ꓠꓬ ꓬꓲ ꓖꓳꓽ ꓥꓳ꓿ ꓐꓹ ꓐ ꓪꓴ-ꓢ ꓥꓪ ꓜꓶꓻ ꓦꓬꓼ ꓠꓬꓲ ꓗꓪ ꓕꓱ ꓡꓱ ꓬꓰ ꓓꓴ ꓓꓵꓽ ꓙˍ ꓥ꓿ ꓠꓴ ꓠꓲ ꓥꓪ ꓠꓴꓽ ꓔꓯ ꓢꓯꓼ ꓪꓽ ꓧꓳꓽ ꓖꓶ꓾ ꓠꓴ ꓢꓯꓼ ꓪꓽ ꓟꓽ ꓧꓳꓽ ꓖꓶ ꓡ ꓠꓬ ꓥꓪ ꓠꓴꓽ ꓮꓸ ꓫꓵ ꓡꓰ ꓒꓬꓱꓼ ꓡ ꓟꓽ ꓓ ꓐꓯˍ ꓟ ꓪꓴ-ꓢ ꓔꓯ ꓡꓰ ꓦ ꓡꓱ ꓐꓳ ꓪꓽ ꓪꓴꓽ ꓘꓳˍ ꓟ ꓗꓪ ꓐꓰ ꓒꓬꓱꓼ ꓡ ꓥ ꓐꓯ ꓢꓲ ꓠꓲ ꓬꓲ ꓓꓽ ꓟ ꓟꓽ ꓓ ꓟꓽ ꓢ ꓟ ꓠꓽ ꓠꓲ ꓕꓱ ꓡꓱ ꓥꓳ꓿ ꓖꓳ ꓡꓱ ꓥ ꓟꓲ ꓕꓱ ꓗꓪ ꓬꓲ ꓪꓴꓸ ꓕꓲ ꓘꓶꓽ ꓟ ꓠꓯ ꓗꓷ ꓠꓬ ꓢ ꓢꓲ ꓡꓽ ꓢꓴ ꓜꓴꓽ ꓟ ꓔꓯ ꓟꓽ ꓑ ꓙꓽ ꓢꓲꓽ ꓟ ꓑꓶꓸ ꓓꓴ ꓕꓱ ꓡꓱ ꓐꓯ ꓦꓳ ꓫꓵꓽ ꓥ꓿ ꓞꓳ ꓘꓰꓹ ꓘꓰꓹ ꓖꓶ ꓠꓲ ꓦꓬꓼ ꓛꓳꓽ ꓧꓪ ꓖꓶ ꓠꓲ ꓲꓼ ꓡ ꓗꓴˍ ꓟ ꓠꓲꓹ ꓟ ꓖꓶ ꓡ ꓠꓬꓲ ꓪꓴ-ꓢ ꓔꓯ ꓫꓸ ꓟꓴ ꓐꓯ ꓓꓴ ꓟ ꓕꓱ ꓡꓱ ꓐꓯ ꓡꓯ ꓐꓯ ꓦꓳ ꓠꓬ ꓜꓽ ꓣꓳ ꓒꓲꓼ ꓬꓰˍ ꓟ ꓡꓰ ꓬꓲ ꓡꓽ ꓡ ꓗꓴˍ ꓟ ꓑꓶꓸ ꓓꓴ ꓪꓴ-ꓢ ꓔꓯ ꓫꓸ ꓟꓴ ꓐꓰ ꓐꓯ ꓙꓲꓽ ꓙꓳˍ ꓥ꓿ ꓖꓳ ꓡꓱ ꓥ ꓟ ꓑꓶꓸ ꓓꓴ ꓓꓵꓽ ꓙꓽ ꓡꓲꓼ ꓡ ꓗꓴˍ ꓠꓬꓲ ꓠꓻ ꓤ ꓒꓬꓽ ꓤ ꓙꓲꓽ ꓗꓪ ꓪꓴ-ꓢ ꓚꓬꓴ ꓙ ꓠꓬꓲ ꓙꓽ ꓗꓴꓸ ꓠꓲꓹ ꓐꓱ ꓦꓰꓽ ꓗꓴˍ ꓟ ꓪꓴꓸ ꓠꓶꓸ ꓖꓶ ꓡ ꓠꓬꓲ ꓪꓴ-ꓢ ꓔꓯ ꓫꓸ ꓟꓴ꓿ ꓖꓳ ꓡꓱ ꓥ ꓟꓲ ꓟꓲꓽ ꓕꓯꓽ ꓢꓲ ꓗꓪ 2018 ꓘꓳꓼ ꓠꓯꓸꓼ ꓗꓪ ꓠꓬ ꓦ ꓗꓪ ꓪꓴ-ꓢ ꓠꓵˍ ꓟ ꓬꓲ ꓢꓶꓽ ꓟꓬꓽ ꓠꓬꓲ ꓓꓱꓼ ꓐ ꓡ ꓠꓹ ꓟ ꓪꓴ-ꓢ ꓬꓲꓻ ꓙ ꓡꓯ ꓐꓯˍ ꓟ ꓔꓯ ꓓꓰꓽ ꓓꓴ ꓟ ꓫꓸ ꓟꓴ ꓐꓯ ꓓꓴ ꓕꓽ ꓠꓬ ꓓꓰꓽ ꓓꓴ ꓟ ꓖꓳ ꓗꓪ ꓡꓻ ꓢꓲ ꓥꓳ꓿ ꓬꓰ-ꓢꓴ ꓬꓲ ꓫꓱꓹ ꓟꓬꓽ ꓠꓬꓲ ꓐꓲ ꓡꓰ ꓠꓹ ꓟ ꓣꓳ ꓓꓰꓽ ꓠ ꓗꓹ꓿ ꓝꓮꓲ ꓠꓬ ꓧꓪꓽ ꓗꓳ ꓓꓱꓽ ꓗꓪ ꓜꓽ ꓚꓱꓹ ꓓꓳ ꓚꓱꓹ ꓶꓼ ꓤ ꓫꓱꓹ ꓤ ꓚꓱꓹ ꓗꓪ ꓥ ꓟꓲ ꓠꓴ ꓪꓽ ꓕꓲ ꓠꓬꓲ ꓡꓰ ꓕꓲ ꓠꓬꓲ ꓣꓱꓽ ꓬꓯꓼˍ ꓟ ꓓꓰꓽ ꓖꓳ ꓡꓱ ꓠꓬ ꓠꓴ ꓪꓽ ꓔꓯ ꓖꓶ ꓡ ꓥꓳ ꓐꓯˍ ꓟ ꓡꓰ ꓐꓰ ꓥ ꓪ꓿ ꓬꓰ-ꓢꓴ ꓡꓰ ꓪꓽ ꓘꓴ ꓟꓸ ꓖꓶˍ ꓟ ꓗꓪˍ ꓟꓲ ꓕꓲ ꓠꓬꓲ ꓡꓰ ꓕꓲ ꓠꓬꓲ ꓥꓪ ꓠꓴꓽ ꓣꓱꓽ ꓬꓯꓼ ꓟ ꓜꓽ ꓓꓴ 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 ꓥꓪ ꓠꓴꓽ ꓔꓯ ꓖꓶ ꓜꓽ ꓡꓯ ꓐꓯꓳ ꓡꓯ꓿ ꓪꓴꓸ ꓡꓰ ꓘꓳ ꓐꓯꓳ ꓡꓯ꓿ ꓥꓪ ꓥ ꓟ ꓑꓶꓸ ꓓꓴ 2012 ꓘꓳꓼ ꓠꓯꓸꓼ ꓗꓪ ꓜꓽ ꓓꓴ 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 ꓚꓱꓹ ꓮꓽ ꓙꓵ ꓶꓼ ꓓꓴ ꓖꓪꓽ ꓓꓴ ꓔꓯꓹ ꓚꓱꓹ ꓙꓳ ꓚꓱꓹ ꓮꓽ ꓙꓵ ꓗꓪ ꓥ ꓟꓲ ꓪꓴ-ꓢ ꓔꓯ ꓡꓯꓼ ꓙꓱ ꓓꓴ ꓬꓰ ꓡꓯ꓿ ꓮ ꓠꓴ ꓟ ꓟꓸ ꓟꓲ ꓬꓲ ꓓꓽ ꓟ ꓠꓬ ꓬꓲ ꓚꓰ ꓟ ꓠꓬ ꓕꓱ ꓗꓪ ꓛꓲ ꓐꓯ ꓢꓲ ꓠꓽ ꓓꓴ ꓥ ꓪ꓿